ꓮꓽ ꓙꓵ ꓢꓴ ꓧꓪ ꓧꓪ꓿ ꓪꓴ-ꓢ ꓠꓯꓸꓼ ꓗꓪ ꓢꓲ ꓒꓽ ꓠꓯꓸꓼ ꓗꓪ ꓣꓳ ꓕꓱ ꓡꓱ ꓐꓰ ꓠꓲꓹ ꓟꓲ ꓙꓬ ꓕꓲ ꓧꓪ ꓠꓽ ꓛꓳꓼ ꓠꓬꓲ ꓟꓶꓽ ꓘꓶꓽ ꓗꓪ ꓕꓱ ꓕꓲ ꓧꓪ ꓕꓱ ꓐꓰ ꓙꓲꓽ ꓛꓲ ꓡ ꓟꓶ ꓠꓬꓲ ꓪꓴ-ꓢ ꓔꓯ ꓘꓶꓸ ꓫꓸ ꓟꓳ ꓪ꓿ ꓕꓱ ꓗꓪ ꓔꓬ ꓢꓴ ꓟꓽ ꓐꓯ ꓦꓲ ꓘꓴꓽ ꓗꓪ ꓔꓬ ꓢꓴ ꓟꓽ ꓐꓯ ꓟꓽ ꓥ꓿ ꓕꓲ ꓣꓳ ꓡꓰ ꓕꓲ ꓣꓳ ꓪꓴ-ꓢ ꓡꓰ ꓠꓬꓲ ꓙ ꓔꓳ ꓡꓳ ꓙ ꓟ ꓘꓴꓽ ꓠꓯꓸꓼ ꓗꓪ ꓐꓰ ꓠꓽ ꓛꓳꓼ ꓠꓬꓲ ꓗꓪ ꓚꓬ ꓕꓲ ꓧꓪ ꓙꓲꓽ ꓛꓲ ꓡ ꓝꓲ ꓠꓬꓲ ꓪꓴ-ꓢ ꓔꓯ ꓘꓶꓸ ꓫꓸ ꓟꓳ ꓪ꓿ ꓥ ꓡꓳ ꓕꓱ ꓕꓲ ꓦ ꓠꓬ ꓟꓽ ꓥ ꓣꓳ ꓮ ꓗꓪ ꓚꓵ ꓛꓲ ꓡꓳ ꓟꓳ ꓓꓻ ꓡꓳ ꓟꓽ ꓥ꓿ ꓬꓲ ꓫꓵꓽ ꓟ ꓠꓱꓸ ꓐꓯ ꓬꓲ ꓮ ꓬꓹ ꓐꓯ ꓮꓽ ꓪꓴꓸ ꓫꓵꓽ ꓠꓱꓸ ꓐꓯ ꓔꓯ ꓟꓽ ꓫꓵ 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 ꓕꓲ ꓮ ꓬꓹ ꓟ ꓔꓯ ꓣꓳ ꓡꓳ ꓟꓳ ꓪ ꓓꓻ ꓡꓳ ꓥ꓿ ꓕꓱ ꓡꓱ ꓐꓴ ꓡꓴ ꓤ ꓥ ꓠꓬꓲ ꓛꓲ ꓛꓲ ꓕꓲ ꓟꓳ ꓪ ꓠꓴ ꓟ ꓕꓲ ꓟ ꓠꓽ ꓠꓲ ꓮꓸ ꓫꓵ ꓥ ꓐꓯ ꓕꓽ ꓠꓲ ꓣꓳ ꓕꓯ ꓟꓴꓽ ꓗꓪ ꓪ ꓔꓲ ꓟ ꓦꓵ ꓦꓬꓼ ꓠꓬꓲ ꓛꓲ ꓟ ꓑꓶꓸ ꓓꓴ ꓣꓳ ꓕꓱ ꓡꓱ ꓐꓰ ꓬꓲ ꓪ ꓟ ꓥ ꓡꓳ꓿ ꓖꓳ ꓟ ꓑꓶꓸ ꓓꓴ ꓕꓲ ꓫꓵꓽ ꓟ ꓦꓬꓼ ꓠꓬꓲ ꓘꓴꓽ ꓗꓪ ꓮ ꓟ ꓔꓯ ꓚꓵꓸ ꓟꓶ ꓓꓴ ꓦꓬꓼ ꓠꓬꓲ ꓘꓴꓽ ꓗꓪ ꓥꓳ ꓡꓰ ꓪ ꓔꓲ ꓟ ꓦꓵ ꓦꓬꓼ ꓠꓬꓲ ꓟ ꓘꓴꓽ ꓠꓯꓸꓼ ꓗꓪ ꓣꓳ ꓥ ꓟꓲ ꓣꓳ ꓮ ꓟ ꓔꓯ ꓟꓳꓸ ꓟꓹ ꓟ ꓔꓯ ꓟꓳꓸ ꓐꓰ ꓗꓴꓸ ꓙꓲꓽ ꓙꓳ ꓢꓲ ꓠꓲ ꓟꓸ ꓟꓲ ꓥꓳ ꓡꓰ ꓟꓸ ꓟ ꓠꓴ ꓠꓲꓹ ꓐꓯ ꓟ ꓗꓪ ꓐꓰ ꓟꓸ ꓟꓲ ꓬꓲ ꓕꓲ ꓟꓴꓽ ꓗꓷ ꓢꓲ ꓠꓲ ꓮꓽ ꓙꓵ ꓢꓴ ꓔꓯ ꓙꓻ ꓡꓯꓽ ꓘꓳ ꓠꓲꓹ ꓫꓵ ꓟ ꓥ ꓡꓳ꓿ ꓥ ꓡꓳ ꓟꓽ ꓥ ꓣꓳ ꓟꓲ ꓠꓯ ꓗꓪ ꓠꓽ ꓠꓲ ꓣꓳ ꓡ ꓛꓳ ꓠꓽ ꓠꓲ ꓮꓽ ꓟꓬꓹ ꓫꓵꓽ ꓙꓳ ꓟꓽ ꓥ꓿ ꓛꓳ ꓫꓵꓽ ꓥ ꓟꓲ ꓮꓽ ꓟꓬꓹ ꓫꓵꓽ ꓙꓳ꓿ ꓮꓸ ꓫꓵ ꓡꓲ ꓐꓯ ꓖꓴ ꓟꓽ ꓓ ꓓ ꓡ ꓛꓳ ꓠꓽ ꓠꓲ ꓮꓽ ꓟꓬꓹ ꓙꓳ ꓡꓳ ꓟꓽ ꓥ꓿ ꓕꓲ ꓐꓱ ꓠꓽ ꓠꓲ ꓦꓲ ꓘꓴꓽ ꓮꓽ ꓐꓶꓹ ꓪꓴꓸ ꓢꓴ ꓦꓲ ꓘꓴꓽ꓾ ꓕꓲ ꓐꓱ ꓠꓽ ꓠꓲ ꓦꓲ ꓘꓴꓽ ꓜꓽ ꓜꓽ꓾ ꓦꓲ ꓘꓴꓽ ꓜꓽ ꓜꓽ ꓫꓵꓽ ꓖꓶ ꓙꓳ꓿ ꓠꓬꓲ ꓢ ꓣꓳ ꓤ ꓙꓳ ꓫꓵꓽ ꓦꓲ ꓘꓴꓽ ꓖꓶ ꓙꓳ ꓐꓷ ꓥꓳ꓿ ꓕꓲ ꓐꓱ ꓠꓽ ꓠꓲ ꓕꓲ ꓦꓲ ꓘꓴꓽ ꓠꓯꓸ ꓗꓪ ꓡ ꓛꓳ ꓮꓽ ꓟꓬꓹ ꓣꓳ 12 ꓣꓳ 15 ꓣꓳ ꓕꓲ ꓮꓽ ꓟꓬꓹ ꓣꓳ ꓙꓳ ꓫꓵꓽ ꓥ ꓟꓲ ꓙꓳ ꓡꓳ꓿ ꓝꓮꓲ ꓕꓲ ꓐꓱ ꓠꓽ ꓠꓲ ꓟꓽ ꓥ ꓛꓳꓽ ꓒꓯꓹ ꓮꓽ ꓟꓬꓹ ꓙꓳ ꓫꓵꓽ ꓖꓶ ꓙꓳ꓿ ꓛꓳꓽ ꓒꓯꓹ ꓮꓽ ꓟꓬꓹ ꓣꓳ ꓙꓳ ꓫꓬꓼ ꓠꓯ ꓪ ꓕꓽ ꓕꓲ ꓐꓱ ꓠꓽ ꓠꓲ ꓥ ꓛꓳ ꓫꓵꓽ ꓓꓽ ꓟ ꓙꓳ ꓢꓴ ꓡꓲ ꓥ ꓟꓲ ꓕꓲ ꓐꓱ ꓐꓯ ꓖꓴ ꓟꓽ ꓓ ꓙꓳ꓿ ꓖꓴ ꓡꓲ ꓐꓯ ꓥ ꓟꓲ ꓥ ꓣꓳ ꓛꓳꓽ ꓒꓯꓹ ꓠꓽ ꓮ ꓟꓬ ꓧꓪ ꓡꓲ ꓠꓲ ꓧꓪ ꓪ ꓓꓻ ꓥ ꓣꓳ ꓛꓳꓽ ꓒꓯꓹ ꓣꓳ ꓔꓯ ꓮꓽ ꓘꓶꓸ ꓙꓵꓻ ꓫꓵꓽ ꓣꓳ ꓔꓯ ꓢꓴ ꓡ ꓠꓹ ꓟ ꓛꓳꓽ ꓒꓯꓹ ꓣꓳ ꓮ ꓠꓬ ꓢꓲ ꓕꓴ ꓮ ꓠꓬ ꓮ ꓥ ꓡ ꓛꓳꓽ ꓒꓯꓹ ꓮꓽ ꓟꓬꓹ ꓟꓴ ꓠꓲꓹ ꓫꓵ ꓐꓴ ꓢꓲ ꓣꓳ ꓛꓳꓽ ꓒꓯꓹ ꓔꓯ ꓙꓲ ꓙꓲ ꓮ ꓬꓲ ꓖꓶ ꓢꓲ ꓛꓳꓽ ꓒꓯꓹ ꓮꓽ ꓟꓬꓹ ꓣꓳ ꓙꓳ ꓡ ꓠꓹ ꓟ ꓣꓳ ꓠꓲ ꓬꓲ ꓪ ꓓꓻ ꓥ꓿ ꓖꓴ ꓡꓲ ꓐꓯ ꓥ ꓟꓲ ꓧꓪ ꓟꓶ ꓟꓽ ꓓꓳ ꓫꓵꓽ ꓪꓴꓻ ꓟꓶ ꓟꓽ ꓓꓳ ꓫꓵꓽ ꓠꓽ ꓠꓲ ꓮ ꓐ ꓮ ꓟ ꓕꓲ ꓠꓬꓲ ꓟ ꓠꓽ ꓠꓲ ꓠꓲꓽ ꓣꓳ ꓡꓰ ꓥꓳ ꓥ꓿ ꓖꓳ ꓡꓱ ꓐꓯ ꓥ ꓟꓲ ꓠꓲꓹ ꓟꓲ ꓠꓽ ꓠꓲ ꓮ ꓟ ꓔꓯ ꓟꓴ ꓗꓴꓸ ꓙꓲꓽ ꓙꓳ ꓢꓲ ꓠꓲꓹ ꓥ ꓣꓳ ꓮ ꓟ ꓠꓽ ꓠꓲ ꓣꓳ ꓟꓲ ꓠꓯ ꓗꓪ ꓖꓪ ꓡ ꓠꓴ ꓟ ꓣꓳ ꓮ ꓟ ꓠꓲ ꓕꓲ ꓣꓳ ꓡꓰ ꓥ ꓥ꓿ ꓠꓲꓽ ꓣꓳ ꓠꓽ ꓠꓲ ꓟꓽ ꓙꓳ꓿ ꓮ ꓖꓳ ꓟ ꓔꓯ ꓥ ꓮ ꓟ ꓬꓲꓼ ꓝꓲ ꓠꓲ ꓫꓸ ꓥ ꓒꓴ ꓕꓲ ꓠꓬꓲ ꓖꓶ ꓕꓲ ꓠꓬꓲ ꓖꓶ ꓐꓯ ꓪꓴꓸ ꓫꓵꓽ ꓠꓲ ꓪꓴꓻ ꓟꓶ ꓟꓽ ꓓꓳ ꓫꓵꓽ ꓮ ꓟ ꓕꓲ ꓣꓳ ꓥ ꓐꓰ ꓐꓯ ꓠꓲꓹ ꓫꓵˍ ꓡꓳ꓿ ꓟꓽ ꓥ ꓖꓳ ꓟ ꓑꓶꓸ ꓓꓴ ꓠꓲꓹ ꓟꓲ ꓣꓳ ꓮ ꓟ ꓔꓯ ꓟꓴ ꓗꓴꓸ ꓙꓲꓽ ꓙꓳ ꓢꓲ ꓠꓲ ꓮ ꓟ ꓐꓴ ꓠꓽ ꓠꓲ ꓥꓳ ꓡꓰ ꓣꓳ ꓐꓱ ꓶ ꓮ ꓡꓲ ꓡꓲ ꓬꓰ ꓖꓶ ꓡ꓾ ꓣꓳ ꓔꓯ ꓟꓴ ꓪꓴ-ꓢ ꓡꓰ ꓮ ꓡꓲ ꓡꓲ ꓬꓲ ꓚꓱꓹ ꓮ ꓡꓲ ꓙꓽ ꓖꓶ ꓡ꓾ ꓮ ꓟ ꓔꓯ ꓟꓴ ꓟꓽ ꓥ ꓟ ꓑꓶꓸ ꓓꓴ ꓮ ꓟ ꓔꓯ ꓟꓴ ꓓꓴ ꓓꓴ ꓤ ꓥꓳ ꓡꓰ ꓠꓲꓽ ꓢ ꓡꓲ ꓥꓪ ꓘꓶꓽ ꓗꓪ ꓐꓰ ꓔꓯ ꓐꓰ ꓙꓻ ꓡꓯꓽ ꓗꓳ ꓠꓲꓹ ꓫꓵˍ ꓡꓳ꓿ ꓬꓲ ꓪꓴꓸ ꓕꓲ ꓟ ꓠꓽ ꓠꓲ ꓬꓲ ꓚꓰ ꓬꓲ ꓪꓴꓸ ꓕꓳ ꓶ 3 ꓕꓱ 16 ꓝꓲꓸ ꓗꓪ꓾ ꓬꓲ ꓚꓰ ꓬꓲ ꓪꓴꓸ ꓕꓳ ꓶ 3 ꓕꓱ 16 ꓝꓲꓸ ꓗꓪ ꓟ ꓠꓽ ꓠꓲ ꓮꓸ ꓫꓵ ꓕꓲ ꓟ ꓔꓯ ꓟꓳꓻˍ ꓐꓰ ꓕꓽ ꓠꓲ ꓥꓳ ꓡꓰ ꓪꓴꓸ ꓗꓪ ꓟ ꓗꓪ ꓐꓰ ꓬꓲ ꓪꓴꓸ ꓕꓲ ꓘꓶꓽ ꓠꓽ ꓠꓲ ꓣꓳ ꓐꓱ ꓶ ꓠꓻ ꓜꓲꓽ ꓗꓷ ꓟ ꓟꓹ ꓟ ꓐꓯˍ ꓟ ꓕꓲ ꓘꓶꓽ ꓗꓪ ꓐꓰ ꓗꓷ ꓢꓲ ꓠꓲ ꓙꓻ ꓡꓯꓽ ꓘꓳ ꓠꓲꓹ ꓫꓵˍ ꓡꓳ꓿ ꓕꓱ ꓗꓪ ꓬꓲ ꓚꓰ ꓬꓲ ꓪꓴꓸ ꓕꓳ ꓶ 3 ꓕꓱ 16 ꓝꓲꓸ ꓘꓴꓽ ꓠꓯꓸ ꓗꓪ ꓥꓳ ꓡꓰ ꓮꓸ ꓓꓯ ꓐꓰ ꓬꓲ ꓪꓽ ꓠꓬ ꓪꓴ-ꓢ ꓐꓯ ꓘꓶꓽ ꓔꓯ ꓟꓽ ꓠ ꓡꓳ ꓢꓲ ꓠꓲ ꓥꓳ ꓡꓰ ꓪꓴ-ꓢ ꓡꓰ ꓬꓲ ꓪꓽ ꓔꓯ ꓛꓬ ꓒꓴꓽ ꓖꓶˍ ꓟ ꓮꓸ ꓓꓯ ꓔꓯ ꓠꓲ ꓕꓲ ꓫꓵꓽ ꓬꓲ ꓪꓽ ꓔꓯ ꓠꓲ ꓕꓲ ꓫꓵꓽ ꓮꓽ ꓟꓬꓹ ꓫꓵꓽ ꓛꓬ ꓒꓴꓽ ꓖꓶˍ ꓟ ꓔꓯ ꓣꓳ ꓡꓳꓸ ꓟꓳ ꓪ ꓓꓻ꓿ ꓖꓳ ꓕꓯ ꓬꓲ ꓪꓽ ꓔꓯ ꓪꓴ-ꓢ ꓡꓰ ꓛꓬ ꓒꓴꓽ ꓮ ꓡꓲ ꓐꓰ ꓖꓶˍ ꓐꓰ ꓕꓯ ꓥꓳ ꓡꓰ ꓬꓲ ꓪꓽ ꓠꓴ ꓠꓽ ꓠꓲ ꓥꓳ ꓡꓰ ꓤ ꓠꓱ ꓶꓻ ꓞꓹ ꓕꓯ ꓠꓴ ꓠꓽ ꓠꓲ ꓮꓽ ꓘꓶꓸ ꓫꓸ ꓥꓳ ꓙꓳ꓾ ꓮꓽ ꓘꓶꓸ ꓫꓸ ꓡ ꓥꓳ ꓙꓳ꓿ ꓕꓽ ꓠꓴ ꓠꓽ ꓠꓲ ꓤ ꓠꓱ ꓦꓵ ꓕꓯ ꓥ ꓟꓲ ꓮꓽ ꓘꓶꓸ ꓠꓻ ꓜꓲꓽ ꓠꓽ ꓔ ꓐꓰ ꓕꓱ ꓡꓰ ꓐꓰ ꓐꓯ ꓟꓸ ꓖꓶ ꓔ ꓟ ꓡꓰ ꓐꓰ ꓕꓲ ꓡꓰ ꓥꓳ ꓡꓰ꓿ ꓕꓱ ꓕꓲ ꓘꓶꓽ ꓔꓯ ꓠꓽ ꓠꓲ ꓤ ꓠꓴ ꓟꓽ ꓙꓳ ꓠꓬꓲ ꓢꓴ ꓠꓽ ꓠꓲ ꓟꓽ ꓢꓷꓸ ꓥ꓿ ꓮ ꓠꓬ ꓘꓶꓻ ꓛꓲ ꓢꓸ ꓙꓵˍ ꓐꓯ ꓓꓴ ꓟ ꓠꓽ ꓠꓲ ꓟꓽ ꓢꓷꓸ꓿ ꓥꓪ ꓚꓲ ꓛꓬ ꓠꓽ ꓠꓲ ꓖꓳ ꓓꓱ ꓖꓶ ꓵ ꓮ ꓔ ꓟꓶ ꓑꓶꓸ ꓓꓴ ꓥꓳ ꓡꓰ ꓖꓳ ꓓꓱ ꓖꓶ ꓕꓲ ꓠꓶꓸ ꓮ ꓔ ꓟꓶ ꓑꓶꓸ ꓓꓴ ꓤ ꓠꓴ ꓟꓯꓼ ꓕꓯ ꓤ ꓠꓴ ꓦꓲ ꓟ ꓮꓽ ꓐꓶꓹ ꓪꓴ ꓔ ꓕꓽ ꓠꓲ ꓮꓽ ꓘꓶꓸ ꓫꓸ ꓙꓵˍ ꓮ ꓔ ꓫꓸ ꓙꓵˍ ꓐꓯ ꓕꓽ ꓠꓲ ꓥ ꓤ ꓮꓸ ꓓꓶꓸ ꓟ ꓔꓯ ꓦꓲ ꓟ ꓘꓴꓽ ꓗꓪ ꓟꓯꓼ ꓕꓽ ꓥꓳ ꓡꓰ ꓥ ꓠꓽ ꓠꓲ ꓮꓽ ꓘꓶꓸ ꓫꓸ ꓙꓵˍ ꓟ ꓠꓲ ꓥ ꓠꓽ ꓠꓲ ꓗꓴꓸ ꓛꓬ ꓒꓳꓹ ꓕꓽ ꓥꓳ ꓡꓰ ꓦꓲ ꓟ ꓟ ꓪꓴꓽ ꓠꓯꓽ ꓜꓲꓼ ꓢꓲ ꓠꓲ ꓟꓽ ꓥ꓿ ꓕꓲ ꓛꓬ ꓒꓳꓹ ꓕꓲ ꓛꓬ ꓚꓵꓹ ꓧꓽ ꓡ ꓪ ꓡꓰ ꓪꓴꓸ ꓡꓰ ꓠꓳ ꓫꓵꓽ ꓠꓲ ꓮꓽ ꓘꓶꓸ ꓠꓽ ꓪꓴꓸ ꓡꓰ ꓠꓳ ꓫꓵꓽ ꓪꓴꓸ ꓕꓽ ꓪꓴꓸ ꓟ ꓠꓲ ꓠꓻ ꓓꓴ ꓟ ꓪꓴꓸ ꓠꓬ ꓟꓽ ꓥ ꓢꓲꓽ ꓐ꓿ ꓤ ꓠꓴ ꓫꓳꓸ ꓘꓶꓽ ꓗꓪ ꓤ ꓠꓴ ꓦꓵꓻ ꓡ ꓘꓶꓽ ꓗꓪ ꓥꓳ ꓡꓰ ꓠꓻ ꓜꓲꓼ ꓓꓴ ꓟ ꓟꓽ ꓫꓴ ꓡ ꓕꓯ ꓕꓲ ꓑꓹ ꓕꓲ ꓑꓹ ꓠꓽ ꓦꓬꓼ ꓑꓹ ꓐꓯ ꓠꓻ ꓡꓳ ꓟꓽ ꓦꓬꓼ ꓑꓹ ꓐꓯ ꓮ ꓖꓪ ꓮ ꓕꓯ ꓟꓽ ꓫꓱ ꓥꓳ ꓡꓰ ꓥ ꓬꓲ ꓪꓴꓸ ꓕꓲ ꓣꓳ ꓮ ꓒꓴ ꓔꓯ ꓫꓳꓸ ꓕꓽ ꓠꓲ ꓥ ꓢꓲ ꓒꓽ ꓔꓯ ꓠꓽ ꓡꓲꓽ ꓒꓯꓹ ꓗꓪ ꓕꓲ ꓙꓱꓽ ꓝꓲ ꓢꓲ ꓠꓯ ꓟꓽ ꓥ꓿ ꓬꓲ ꓖꓰ ꓬꓲ ꓪꓴꓸ ꓕꓽ ꓟꓽ ꓥ꓾ ꓬꓲ ꓪꓴꓸ ꓕꓽ ꓠꓲ ꓣꓳ ꓔꓯ ꓠꓻ ꓓꓴ ꓟ ꓖꓴ ꓙꓳ ꓡꓰ ꓟꓽ ꓢꓲ ꓟꓽ ꓥ꓿ ꓮ ꓟ ꓠꓽ ꓠꓲ ꓗꓹ ꓕꓲ ꓙꓱꓽ ꓡ ꓣꓳ ꓛꓲ ꓒꓯꓹ ꓗꓪ ꓗꓹ ꓙꓱꓽ ꓡ ꓮ ꓟ ꓕꓲ ꓑꓹ ꓠꓽ ꓡꓳ ꓟ ꓠꓽ ꓡꓳ ꓟ ꓐꓰ ꓕꓽ ꓥꓳ ꓡꓰ ꓮ ꓟ ꓠꓲ ꓗꓹ ꓡꓰ ꓐꓰ ꓕꓲ ꓙꓱꓽ ꓡ ꓕꓽ ꓣꓳ ꓖꓴ ꓢꓯꓼ ꓪꓳ ꓫꓵꓽ ꓕꓽ ꓣꓳ ꓢꓲ ꓒꓽ ꓠꓲ ꓗꓹ ꓠꓬꓹ ꓟ ꓮꓽ ꓘꓶꓸ ꓠꓬꓹ ꓟ ꓐꓰ ꓖꓴ ꓮꓽ ꓘꓶꓸ ꓟꓽ ꓠꓬꓹ ꓔ ꓬꓲ ꓟꓽ ꓢꓲ ꓥꓳ ꓡꓰ ꓮꓽ ꓘꓶꓸ ꓟꓽ ꓠꓬꓹ ꓢꓲ ꓮꓽ ꓤ ꓕꓲ ꓙꓱꓽ ꓣꓳ ꓔꓯ ꓣꓳ ꓡꓰ ꓙꓱꓽ ꓙ ꓡ ꓔ ꓪꓴꓸ ꓟ ꓠꓬ ꓠꓬꓲ ꓢꓯꓼ ꓟꓽ ꓪ ꓐꓰ ꓫꓵꓽ ꓠꓯ ꓥꓳ ꓡꓰ ꓣꓳ ꓠꓻ ꓡ ꓕꓲ ꓑꓹ ꓗꓪ ꓠꓬ ꓮ ꓗꓪ ꓮ ꓕꓽ ꓟꓽ ꓫꓱ ꓮ ꓕꓽ ꓟꓽ ꓫꓱ ꓡꓰ ꓗ ꓡꓳ ꓫꓬꓼ ꓐ ꓥ꓿ ꓕꓱ ꓟ ꓠꓬ ꓤ ꓠꓴ ꓦꓵꓻ ꓠꓲ ꓢꓴ ꓠꓽ ꓠꓲ ꓢꓷꓸ ꓔ ꓐꓷˍ ꓥꓳ꓿ ꓤ ꓠꓴ ꓟꓽ ꓦꓵꓻ ꓠꓲ ꓢꓴ ꓠꓽ ꓠꓲ ꓟꓽ ꓢꓷꓸ ꓔ ꓟ ꓥ꓿ ꓮ ꓟ ꓮ ꓠꓬꓲ ꓘꓶꓸ ꓛꓲ ꓠꓻ ꓙꓽ ꓐꓯ ꓓꓴ ꓟ ꓔꓯ ꓣꓳ ꓠꓽ ꓠꓲ ꓟꓽ ꓢꓷꓸ ꓔ ꓟ ꓥ꓿ ꓖꓳ ꓡꓱ ꓐꓯ ꓥ ꓟꓲ ꓤ ꓠꓴ ꓙꓳ ꓢꓴ ꓠꓽ ꓠꓲ ꓢꓷꓸˍ ꓥꓳ꓿ ꓪꓴꓸ ꓟ ꓑꓶꓸ ꓓꓴ ꓮ ꓥ ꓤ ꓠꓴ ꓕꓲ ꓙꓳ ꓡ ꓕꓯ ꓢꓲ ꓠꓲ ꓳ ꓥ ꓠꓴ ꓮ ꓟ ꓥ ꓟꓲ ꓟ ꓥ꓿ ꓮ ꓠꓬꓲ ꓘꓶꓸ ꓛꓲ ꓫꓸ ꓙꓽ ꓥ ꓐꓱ ꓶ ꓮ ꓠꓬꓲ ꓘꓶꓸ ꓛꓲ ꓬꓲ ꓠꓽ ꓠꓬꓲ ꓘꓶꓸ ꓛꓲ ꓠꓻ ꓙꓽ ꓐꓯ ꓓꓴ ꓟ ꓔꓯ ꓣꓳ ꓠꓽ ꓠꓲ ꓙꓽ ꓪ ꓡ ꓐꓰ ꓐꓯ ꓠꓲꓹ ꓫꓵˍ ꓟ ꓥ꓿ ꓕꓱ ꓟ ꓠꓽ ꓠꓲ ꓮ ꓟ ꓖꓳ ꓓꓱ ꓗꓪ ꓠꓻ ꓓꓴ ꓟ ꓥꓳ꓾ ꓮ ꓟ ꓖꓳ ꓓꓱ ꓗꓪ ꓠꓻ ꓙꓽ ꓓꓴ ꓟ ꓥꓳ ꓟ ꓥ꓿ ꓝꓮꓲ ꓪꓴꓽ ꓡ ꓕꓯ ꓮ ꓟ ꓖꓳ ꓓꓱ ꓠꓻ ꓙꓽ ꓟ ꓡꓰ ꓟꓽ ꓞꓲ ꓥꓳ ꓡꓰ ꓮ ꓟ ꓠꓬꓲ ꓟ ꓠꓻ ꓓꓴ ꓥ ꓟꓲ ꓙꓳ ꓡ ꓗꓪ ꓥꓳ ꓡꓰ꓿ ꓮꓸ ꓫꓵ ꓗꓪ ꓐꓰ ꓥ ꓐꓯ ꓕꓯ ꓠꓲ ꓣꓳ ꓤ ꓠꓴ ꓐꓴ ꓮ ꓐ ꓮ ꓟ ꓐꓯ ꓘꓶ ꓟꓽ ꓠ ꓠꓹ ꓟ ꓗꓪ ꓐꓰ ꓪꓴ-ꓢ ꓚꓱꓹ ꓟꓽ ꓚ ꓟ ꓗꓪ ꓐꓰ ꓛꓳ ꓟꓳ ꓠꓽ ꓠꓲ ꓠꓲꓹ ꓟ ꓮꓽ ꓘꓶꓸ ꓠꓻ ꓓꓴ ꓟ꓿ ꓪꓴꓸ ꓕꓽ ꓠꓲꓹ ꓟ ꓮꓽ ꓘꓶꓸ ꓠꓻ ꓕꓱ ꓟ ꓠꓲ ꓥ ꓚꓲ ꓛꓬ ꓗꓪ ꓠꓽ ꓠꓲ ꓪꓴꓸ ꓠꓬ ꓠꓲ ꓟꓽ ꓔꓳꓹ ꓙꓳ ꓠꓬ ꓢꓲ ꓥ ꓤ ꓠꓴ ꓮꓽ ꓔꓲ ꓟꓽ ꓪꓴꓽ ꓡ ꓢꓲ ꓟ ꓑꓶꓸ ꓓꓴ ꓪꓴꓸ ꓡꓰ ꓥ ꓟꓲ ꓙꓽ ꓟꓶ ꓓꓴ ꓟ ꓥꓳ ꓡꓰ꓿ ꓓꓴꓽ ꓙꓽ ꓓꓴ ꓟ ꓠꓲ ꓪꓴ-ꓢ ꓚꓱꓹ ꓗꓪ ꓟꓽ ꓚ ꓡ ꓕꓽ ꓮ ꓠꓬ ꓘꓶꓸ ꓛꓲ ꓠꓲꓹ ꓟ ꓠꓻ ꓐꓯ ꓓꓴ ꓟ ꓠꓲ ꓪꓴꓸ ꓡꓰ ꓣꓳ ꓤ ꓠꓴ ꓪꓴꓽ ꓡ ꓢꓴ ꓕꓲ ꓙꓳ ꓟ ꓠꓽ ꓠꓲ ꓢꓷꓸ ꓐꓷˍ ꓥꓳ ꓥ꓿ ꓮ ꓠꓬ ꓘꓶꓸ ꓛꓲ ꓠꓻ ꓮ ꓟ ꓪꓴꓽ ꓘꓳ ꓖꓳ ꓓꓱ ꓗꓪ ꓠꓻ ꓜꓲꓼˍ ꓟ ꓢꓲ ꓟꓽ ꓞꓲ ꓠꓲꓹ ꓟ ꓠꓻ ꓓꓴ ꓟ ꓠꓲ ꓮ ꓠꓬ ꓘꓶꓸ ꓛꓲ ꓔ ꓐꓯ ꓓꓴ ꓟ ꓥꓳ ꓡꓰ ꓣꓳ ꓤ ꓠꓴ ꓐꓴ ꓪꓴ-ꓢ ꓚꓱꓹ ꓗꓪ ꓟꓽ ꓚ ꓕꓯ ꓠꓯ ꓮ ꓐ ꓠꓹ ꓟ ꓠꓽ ꓠꓲ ꓠꓲꓹ ꓟ ꓗꓪ ꓠꓻ ꓓꓴ ꓕꓱ ꓡꓱ ꓐꓰ ꓙꓳˍ ꓐꓷˍ ꓥ ꓐꓰ ꓕꓱ ꓡꓱ ꓐꓰ ꓤ ꓠꓴ ꓐꓴ ꓔꓯ ꓥ ꓟꓲ ꓕꓱ ꓐꓰ ꓢꓯꓼ ꓖꓶ ꓠꓲꓹ ꓫꓵˍ ꓟ ꓥ꓿ ꓮ ꓟ ꓑꓶꓸ ꓓꓴ ꓣꓳ ꓮꓸ ꓫꓵ ꓕꓲ ꓫꓵꓽ ꓬꓰ ꓐꓷ ꓕꓯ ꓠꓬꓲ ꓣꓳ ꓮ ꓐ ꓮ ꓟ ꓣꓳ ꓐꓱ ꓶ ꓮ ꓠꓬ ꓘꓶꓸ ꓛꓲ ꓢ ꓙꓴ ꓢꓲ ꓠꓲ ꓫꓸ ꓔ ꓮ ꓐ ꓮ ꓟ ꓣꓳ ꓐꓱ ꓶ ꓮ ꓠꓬ ꓛꓲ ꓠꓲꓹ ꓟ ꓠꓻ ꓐꓯ ꓓꓴ ꓟ ꓔꓯ ꓣꓳ ꓥ ꓟꓲ ꓓꓴꓽ ꓙꓽ ꓢꓲ ꓠꓲ ꓡꓰ ꓧꓪꓸ ꓛꓲ ꓠꓹ ꓔ ꓐꓷˍ ꓐꓰ ꓤ ꓠꓴ ꓐꓴ ꓔꓯ ꓐꓰ ꓥ ꓟꓲ ꓕꓯ ꓐꓯ ꓠꓲꓹ ꓫꓵˍ ꓡꓳ꓿ ꓝꓮꓲ ꓠꓬꓲ ꓘꓶꓽ ꓕꓲ ꓘꓶꓽ ꓗꓪ ꓠꓽ ꓠꓲ ꓣꓳ ꓔꓯ ꓮ ꓟ ꓠꓽ ꓠꓲ ꓟ ꓥ ꓣꓳ ꓔꓯ ꓠꓽ ꓠꓲ ꓙꓲˍ ꓟ ꓖꓴ ꓟꓳꓸ ꓖꓶ ꓢꓴ ꓣꓳ ꓟꓹ ꓟ ꓥ ꓡꓳ ꓥ꓿ ꓥꓳ ꓙꓳ ꓕꓳ ꓶ 13 ꓕꓱ 24 ꓝꓲꓸ ꓗꓪ ꓕꓱ ꓡꓱ ꓕꓲ ꓘꓶꓽ ꓐꓯ ꓔ ꓡꓳ꓿ ꓥꓳ ꓙꓳ ꓕꓳ ꓶ 13 ꓕꓱ 24 ꓝꓲꓸ 13 ꓕꓱ 24 ꓝꓲꓸ ꓗꓪ ꓕꓱ ꓡꓱ ꓐꓰ ꓐꓯ ꓔ ꓡꓳ ꓥ꓿ ꓒꓲ-ꓓ ꓟꓽ ꓣꓱꓽ ꓢꓴ ꓠꓬ ꓬꓲ ꓤ ꓔꓯ ꓠꓲꓹ ꓙꓳ ꓢꓴ ꓥ ꓡꓳ꓿ ꓬꓲ ꓤ ꓔꓯ ꓠꓲꓹ ꓠꓴ ꓢꓴ ꓠꓽ ꓬꓲ ꓜꓲ ꓬꓲ ꓔꓯ ꓟꓸ ꓡꓳ ꓕꓲ ꓐꓰ ꓐꓯ ꓔ ꓡꓳ ꓥ꓿ ꓟꓲ ꓠꓯ ꓗꓪ ꓣꓳ ꓕꓲ ꓪꓴ ꓗ ꓡ ꓟ ꓥꓳ ꓡꓰ ꓟꓲ ꓠꓯ ꓗꓪ ꓖꓳ ꓡ ꓕꓯ ꓪꓴ ꓡ 20 ꓘꓳ 30 ꓘꓳ ꓗꓪ ꓛꓲ ꓥꓳ ꓡꓰ ꓙꓳ ꓡ ꓢꓴ ꓡ ꓚꓳ ꓮ ꓐ ꓟ ꓕꓲ ꓧꓶꓸ ꓖꓶ ꓟꓽ ꓓꓶꓽ ꓠꓬꓲ ꓫꓵꓽ ꓠꓽ ꓠꓲ ꓟꓽ ꓙꓳ ꓐꓷˍ ꓥꓳ ꓟ ꓥ꓿ ꓮ ꓡꓲ ꓟ ꓥ ꓟꓲ ꓮ ꓐ ꓣꓳ ꓔꓯ ꓓꓶꓽ ꓠꓬꓲ ꓢꓴ ꓙꓳ ꓙꓳ ꓥꓳ ꓟ ꓥ꓿ ꓕꓱ ꓟ ꓠꓽ ꓠꓲ ꓮ ꓐ ꓟ ꓣꓳ ꓔꓯ ꓓꓶꓽ ꓓꓶ ꓟ ꓕꓱ ꓟ ꓠꓽ ꓠꓲ ꓣꓳ ꓔꓯ ꓠꓲꓹ ꓠꓴ ꓟ ꓥ ꓡꓳ꓿ ꓥ ꓞꓲ ꓣꓳ ꓕꓯ ꓠꓽ ꓠꓲ ꓥꓳ ꓡꓰ ꓥ ꓠꓽ ꓠꓲ ꓮ ꓐ ꓠꓽ ꓠꓲ ꓥ ꓔꓯ ꓥ ꓓꓵꓽ ꓙˍ ꓟ ꓥꓳ ꓡꓰ꓿ ꓮ ꓐ ꓠꓽ ꓠꓲ ꓥ ꓔꓯ ꓮꓽ ꓘꓶꓸ ꓓꓶꓽˍ ꓔꓲ ꓓꓵꓽ ꓙˍ꓿ ꓮ ꓐ ꓥ ꓔꓯ ꓮꓽ ꓘꓶꓸ ꓓꓶꓽˍ ꓥ ꓡꓯ ꓠꓲꓹ ꓟ ꓘꓴꓽ ꓗꓪ ꓖꓳ ꓓꓵꓽ ꓙˍ ꓫꓵꓽ ꓠꓯ꓿ ꓮꓸ ꓫꓵ ꓑꓶꓸ ꓓꓴ ꓐꓯ ꓠꓯ ꓥ ꓠꓴ ꓛꓳ ꓘꓹ ꓗꓪ ꓥꓳ ꓡꓰ ꓖꓳ ꓕꓯ ꓮꓽ ꓖ ꓗꓪ ꓥ ꓑꓶꓸ ꓓꓴ ꓬꓲ ꓐꓽ ꓗꓪ ꓠꓬ ꓮ ꓗꓪ ꓡꓰ ꓟꓽ ꓪ ꓖꓬ꓿ ꓢꓴ ꓣꓳ ꓛꓳ ꓒꓯꓹ ꓐꓴ ꓠꓽ ꓠꓬ ꓮ ꓗꓪ ꓖꓰ ꓠꓲ ꓫꓵꓸ ꓖꓰ ꓪ ꓓꓻ꓿ ꓖꓳ ꓡꓱ ꓐꓯ ꓥ ꓟꓲ ꓥꓪ ꓠꓽ ꓠꓲ ꓖꓰ ꓪ ꓟꓽ ꓓ꓿ ꓥꓪ ꓠꓲ ꓮꓸ ꓟꓲ ꓮꓸ ꓠ ꓕꓲ ꓣꓳ ꓥ ꓟ ꓑꓶꓸ ꓪꓴꓽ ꓡꓰ ꓤ ꓟꓶ ꓬꓲ ꓪꓴꓸ ꓕꓲ ꓣꓳ ꓥ ꓟ ꓑꓶꓸ ꓓꓴ ꓮ ꓗꓪ ꓡꓰ ꓖꓰ ꓪ ꓟꓽ ꓓ꓿ ꓙꓴꓽ ꓦꓬꓼ ꓖꓰ ꓖꓴ ꓥ ꓠꓬꓲ ꓟ ꓔꓴ ꓕꓲ ꓠꓬꓲ ꓣꓳ ꓠꓬꓲ ꓣꓳ ꓕꓲ ꓧꓳꓽ ꓬꓲ ꓕꓲ ꓖꓰ ꓪ ꓥꓳ꓿ ꓡ ꓡ ꓖꓶ ꓠꓲ ꓦꓲ ꓘꓴꓽ ꓗꓪ ꓦ ꓟꓲ ꓗꓪ ꓖꓰ ꓢꓲ ꓠꓲ ꓮ ꓖ ꓙꓽ ꓚ ꓪ ꓦ ꓟꓲ ꓗꓪ ꓥꓳ ꓡꓰ꓿ ꓮ ꓗꓪ ꓡꓰ ꓖꓰ ꓪ ꓟꓽ ꓓ꓿ ꓪꓴꓸ ꓕꓽ ꓥ ꓠꓬꓲ ꓟ ꓘꓴꓽ ꓠꓯꓸ ꓗꓪ ꓠꓲ ꓮ ꓠꓯ ꓮ ꓐ ꓠꓬ ꓔꓲ ꓟꓽ ꓙꓲˍ ꓢꓯ ꓐꓲ ꓫꓵꓽ ꓥ꓿ ꓕꓲ ꓗꓹ ꓕꓲ ꓧꓶꓸ ꓕꓽ ꓠꓲ ꓢꓲ ꓒꓽ ꓠꓬꓲ ꓗꓪ ꓖꓶ ꓤ ꓠꓴ ꓖꓶ ꓥꓳ ꓡꓰ ꓮꓽ ꓘꓶꓸ ꓢꓳꓸ ꓟ ꓑꓶꓸ ꓓꓴ ꓢꓴ ꓪꓽ ꓘꓴ ꓦꓲ ꓗꓪ ꓖꓰ ꓕꓽ ꓪꓽ ꓘꓴ ꓦꓲ ꓗꓪ ꓟꓽ ꓖꓰ ꓪꓽ ꓘꓴ ꓓꓴ ꓕꓽ ꓠꓲ ꓗꓪ ꓮꓸ ꓙꓵ ꓡꓴ ꓗꓹ ꓗꓹ ꓬꓰ꓿ ꓮꓸ ꓙꓵ ꓡꓴ ꓗꓹ ꓗꓹ ꓕꓽ ꓮꓸ ꓙꓵ ꓕꓲ ꓗꓹ ꓠꓬꓲ ꓟ ꓘꓴ ꓠꓯꓸ ꓗꓪ ꓕꓲ ꓣꓳ ꓖꓳ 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 ꓠꓴ ꓒ ꓡꓳ ꓠꓴ ꓐꓹ ꓐ ꓡꓳ ꓖꓳ ꓠꓴ ꓮ ꓐ ꓡꓳ ꓐꓯ ꓕꓽ ꓠꓲ ꓥ ꓠꓬ ꓮꓽ ꓘꓶꓸ ꓜꓴˍ ꓟ ꓥ ꓐꓽ ꓡꓯ ꓮꓽ ꓘꓶꓸ ꓜꓴˍ ꓛꓲ ꓛꓳ ꓕꓽ ꓬꓲ ꓚꓬ ꓔꓲ ꓡ ꓠꓬ ꓐꓷ꓿ ꓪꓴꓸ ꓕꓽ ꓪꓴꓸ ꓟ ꓪꓽ ꓬꓲ ꓠꓲꓽ ꓧꓶꓸ ꓢ ꓧꓶꓸ ꓗꓸ ꓠꓯꓸ ꓕꓽ ꓥꓳ ꓡꓰ ꓮ ꓗꓪ ꓕꓲ ꓖ ꓕꓲ ꓘꓴꓽ ꓘꓴꓽ ꓠꓯ ꓕꓲ ꓖꓬ ꓕꓽ ꓠꓲ ꓥ ꓠꓬꓲ ꓟ ꓗꓪ ꓮ ꓠꓯ ꓑ ꓠꓽ ꓮ ꓐ ꓠꓽ ꓪꓴꓸ ꓗꓪ ꓡ ꓓꓳ ꓟ ꓪꓴꓸ ꓗꓪ ꓟꓳ ꓡ ꓓꓳ ꓟ ꓕꓽ ꓟ ꓕꓽ ꓬꓲ ꓚꓬ ꓔꓲ ꓡ ꓐꓷ ꓮ ꓟ ꓥꓳ ꓡꓰ꓿ ꓪꓴꓸ ꓕꓽ ꓥ ꓠꓬꓲ ꓟ ꓗꓪ ꓮ ꓠꓯ ꓮ ꓐ ꓠꓽ ꓥ ꓔꓯ ꓕꓲ ꓠꓯ ꓕꓲ ꓠꓯ ꓓꓶꓽ ꓟ ꓕꓲ ꓠꓯ ꓐꓯ ꓓꓳ ꓟ ꓥ ꓟꓽ ꓙꓲˍ ꓥ ꓐꓲ ꓟꓽ ꓙꓲˍ ꓙꓽ ꓟ ꓔ꓿ ꓪꓴꓸ ꓕꓽ ꓮ ꓟꓶ ꓢꓲ ꓠꓲꓹ ꓟ ꓥ ꓓꓵꓽ ꓙꓽ ꓛꓲ ꓡ ꓕꓽ ꓥꓳ ꓡꓰ꓿ ꓖꓳ ꓕꓯ ꓥ ꓮ ꓐ ꓥ ꓔꓯ ꓕꓲ ꓟꓽ ꓗꓽ ꓔ ꓐꓷˍ ꓥꓳ ꓠꓯ ꓥ ꓛꓳ ꓤ ꓛꓳ ꓗ ꓛꓳ ꓐꓬ ꓛꓳ ꓛꓲ ꓗꓷ ꓡꓰ ꓡꓲ ꓟꓽ ꓢꓷ꓿ ꓖꓳ ꓕꓯ ꓥ ꓟꓲ ꓠꓯ ꓢꓲ ꓠꓲꓹ ꓢꓴ ꓚ ꓠꓬꓲ ꓫꓵˍ ꓟ ꓗꓪ ꓥꓳ ꓡꓰ ꓮ ꓐ ꓠꓬꓲ ꓟꓽ ꓗꓽ ꓡ ꓕꓽ ꓠꓯ ꓟꓲ ꓠꓯ ꓛꓳꓼ ꓔ ꓢꓴ ꓓꓴ ꓕꓽ ꓠꓲ ꓗꓳ ꓑꓳꓸ ꓢꓴ ꓚ ꓠꓹ ꓟ ꓗꓪ ꓛꓳꓽ ꓧꓹ ꓢꓴ ꓥ ꓟꓲ ꓥ ꓔꓯ ꓮꓽ ꓘꓶꓸ ꓬꓲꓼ ꓙ ꓡ꓿ ꓮ ꓐꓯ ꓞꓲ ꓔꓶ ꓛꓲ ꓔ ꓔꓶ ꓛꓲ ꓠꓬꓲ ꓔꓶ ꓕꓲ ꓬꓲꓼ ꓙ ꓡ ꓟ ꓥ ꓖꓪ ꓢꓴ ꓚ ꓟ ꓗꓪ ꓠꓯꓸ ꓗꓪ ꓣꓱꓽ ꓐꓰ ꓢꓲ ꓖꓳ ꓡꓱ ꓐꓯ ꓥ ꓟꓲ ꓮ ꓐ ꓠꓬꓲ ꓟꓽ ꓖꓰ ꓝꓲ ꓡ꓿ ꓪꓴꓸ ꓕꓯ ꓠꓬꓲ ꓮꓸ ꓫꓵ ꓑꓶꓸ ꓓꓴ ꓒꓴ ꓖꓴ ꓟꓽ ꓙꓳ ꓟ ꓑꓶꓸ ꓓꓴ ꓟꓽ ꓖꓰ ꓝꓲ ꓡꓳ ꓫꓵ ꓟꓽ ꓢꓴ ꓝꓲ ꓡ꓿ ꓪꓴꓸ ꓕꓽ ꓗꓸ ꓠꓯꓸ ꓕꓽ ꓠꓲ ꓪꓴ-ꓢ ꓖꓶ ꓬꓲ ꓚꓱꓹ ꓖꓴ ꓟꓳꓸ ꓖꓴ ꓢꓲ ꓠꓲ ꓟꓸ ꓟꓲ ꓢꓴ ꓖꓴ ꓗꓪ ꓥꓳ ꓡꓰ ꓡꓰ ꓕꓲ ꓣꓳ ꓠꓲ ꓢꓲ ꓙ ꓟꓳ ꓙꓰ ꓡ ꓢꓲ ꓠꓲ ꓟꓸ ꓟꓲ ꓢꓴ ꓬꓰ ꓐꓯ ꓕꓽ ꓠꓲ ꓕꓲ ꓖꓰ ꓝꓲ ꓡꓳ ꓫꓵ ꓐꓽ ꓖꓶ ꓕꓲ ꓖꓰ ꓝꓲ ꓡ ꓟ ꓑꓶꓸ ꓓꓴ ꓥ ꓟꓶ ꓢꓲ ꓓꓽ ꓙꓽ ꓛꓲ ꓡ ꓕꓽ ꓮ ꓖꓳ ꓕꓯ ꓮ ꓐ ꓠꓬꓲ ꓥ ꓔꓯ ꓕꓲ ꓟꓽ ꓗꓽ ꓟꓽ ꓗꓽ ꓔ ꓐꓷˍ ꓠꓬ ꓥ꓿ ꓮ ꓐ ꓟ ꓥ ꓔꓯ ꓕꓲ ꓟꓽ ꓗꓽ ꓔ ꓐꓷˍ ꓠꓬ ꓮ ꓟꓶ ꓥ ꓠꓬꓲ ꓕꓲ ꓗꓪ ꓦꓰꓼ ꓟꓽ ꓪ ꓥ꓿ ꓮꓽ ꓙꓵ ꓢꓴ ꓞꓳ ꓙꓳ ꓠꓯꓸ ꓗꓪ ꓕꓲ ꓗꓪ ꓦꓰꓼ ꓟꓽ ꓪ꓿ ꓮ ꓡꓲ ꓫꓵꓽ ꓗꓪ ꓞꓳ ꓙꓳ ꓠꓬꓲ ꓡꓲ ꓟꓽ ꓢꓷ ꓟꓽ ꓥ ꓟ ꓑꓶꓸ ꓓꓴ ꓮ ꓐ ꓮ ꓟ ꓠꓬꓲ ꓣꓳ ꓔꓯ ꓓꓶꓽˍ ꓓꓴ ꓟ ꓣꓳ ꓔꓯ ꓟꓸ ꓙꓽ ꓓꓴ ꓟ ꓕꓱ ꓟ ꓠꓽ ꓠꓬꓲ ꓬꓲ ꓪꓽ ꓠꓬꓲ ꓣꓳ ꓔꓯ ꓠꓲꓹ ꓠꓴˍ ꓟ ꓥ ꓐꓷˍ꓿ ꓪꓴꓸ ꓟ ꓕꓲ ꓢꓴ ꓪꓴ-ꓢ ꓖꓶ ꓠꓬꓲ ꓡꓰ ꓣꓳ ꓔꓯ ꓠꓲꓹ ꓠꓴ ꓢꓲ ꓣꓳ ꓔꓯ ꓬꓲ ꓚꓱꓹ ꓫꓬꓹ ꓖꓶ ꓔ ꓟ ꓑꓶꓸ ꓓꓴ ꓐꓷˍ ꓐꓰ ꓕꓱ ꓓꓵꓽ ꓙꓽ ꓛꓬ ꓟꓽ ꓥ꓿ ꓖꓳ ꓟ ꓑꓶꓸ ꓓꓴ ꓣꓳ ꓠꓽ ꓠꓲ ꓮꓽ ꓐꓽˍ ꓟ ꓣꓳ ꓔꓯ ꓓꓶꓽ ꓡ ꓓꓴ ꓟ ꓣꓳ ꓔꓯ ꓟꓸ ꓡ ꓠꓴ ꓟ ꓣꓳ ꓮꓽ ꓐꓽˍ ꓟ ꓐꓯ ꓘꓶ ꓔꓯ ꓟꓽ ꓠ ꓠꓹ ꓕꓽ ꓐꓽ ꓟ ꓠꓴ ꓔꓯ ꓠꓴ ꓠꓽ ꓕꓲ ꓕꓲ ꓔ ꓣꓳ ꓕꓲ ꓔ ꓣꓳ ꓔꓯ ꓱꓽ ꓠꓱ ꓡ ꓠꓴ ꓮ ꓟ ꓠꓽ ꓮꓸ ꓫꓵ ꓕꓲ ꓠꓲ ꓱꓽ ꓠꓱ ꓢꓯ ꓮ ꓟ ꓠꓽ ꓐꓯ ꓠꓯꓼ ꓜꓲ ꓣꓳ ꓫꓸ ꓪ ꓠꓯꓼ ꓜꓲ ꓣꓳ ꓣꓳ ꓠꓽ ꓬꓲ ꓕꓲ ꓗꓹ ꓕꓲ ꓘꓶꓸ ꓠꓽ ꓕꓲ ꓓꓵꓽ ꓙꓽ ꓗꓴˍ ꓥ꓿ ꓖꓳ ꓡꓱ ꓐꓯ ꓥ ꓟꓲ ꓮꓽ ꓐꓽˍ ꓟ ꓣꓳ ꓔꓯ ꓕꓲ ꓠꓲ ꓐꓯ ꓠꓯꓼ ꓓꓴ ꓟ ꓣꓳ ꓔꓯ ꓕꓲ ꓠꓲ ꓟꓸ ꓔꓬ ꓟ ꓕꓱ ꓟ ꓠꓽ ꓠꓲ ꓬꓲ ꓪꓽ ꓠꓬꓲ ꓣꓳ ꓔꓯ ꓠꓲꓹ ꓠꓴˍ ꓟ ꓥ ꓡꓳ꓿ ꓖꓳ ꓟ ꓑꓶꓸ ꓓꓴ ꓣꓳ ꓔꓯ ꓙꓲˍ ꓟ ꓚꓱꓹ ꓗꓪ ꓖꓳ ꓟꓳꓸ ꓖꓶ ꓠꓲꓹ ꓫꓵˍ ꓟ ꓑꓶꓸ ꓓꓴ ꓮꓽ ꓐꓽ ꓠꓽ ꓠꓲ ꓣꓳ ꓔꓯ ꓮ ꓟ ꓣꓳ ꓔꓯ ꓕꓱ ꓐꓰ ꓚꓱꓹ ꓟꓳꓸ ꓖꓶˍ ꓟ ꓥ ꓐꓰ ꓮꓽ ꓙꓵ ꓢꓴ ꓔꓯ ꓥ ꓟꓲ ꓕꓱ ꓡꓱ ꓐꓰ ꓐꓯ ꓟꓸ ꓖꓶ ꓠꓲꓹ ꓫꓵˍ ꓡꓳ꓿ ꓦꓲ-ꓐꓱ-ꓣꓴ ꓕꓳ 12 ꓕꓱ 10 ꓝꓲꓸ ꓗꓪ ꓥ ꓟꓲ ꓕꓱ ꓡꓱ ꓐꓰ ꓕꓲ ꓘꓶꓽ ꓐꓯ ꓔ ꓡꓳ꓿ ꓦꓲ-ꓐꓱ-ꓣꓴ ꓕꓳ 12 ꓕꓱ 10 ꓝꓲꓸ ꓮ ꓡꓲꓳ ꓐꓯ ꓠꓬ ꓧꓪꓽ ꓗꓪ ꓟ ꓮꓽ ꓐꓽ ꓮꓸ ꓟ ꓐꓴ ꓠꓬ ꓬꓲ ꓪꓽ ꓮ ꓡꓲ ꓛꓲ ꓜꓽ ꓜꓲꓼˍ ꓟ ꓔꓯ ꓛꓳ ꓢꓲ ꓕꓲ ꓑꓹ ꓤ ꓣꓱꓽ ꓬꓯꓼˍ ꓡꓳ ꓫꓵꓽ ꓐꓱ ꓶ ꓟꓸ ꓙꓽˍ ꓡꓳ ꓥ꓿ ꓮꓽ ꓐꓽˍ ꓟ ꓣꓳ ꓔꓯ ꓥ ꓟꓲ ꓓꓶꓽˍ ꓓꓴ ꓟ ꓥ ꓒ ꓫꓵ ꓓꓳꓹ ꓫꓵꓽ ꓡꓰ ꓟꓽ ꓥ ꓥ ꓣꓳ ꓔꓯ ꓮ ꓠꓬꓲ ꓕꓱ ꓟ ꓫꓵꓽ ꓡ ꓝꓲˍ ꓐꓰ ꓢꓲ ꓓꓳꓹ ꓫꓵꓽ ꓡꓰ ꓟꓽ ꓥ꓿ ꓮꓽ ꓐꓽˍ ꓟ ꓠꓬꓲ ꓣꓳ ꓔꓯ ꓮ ꓡꓲ ꓘꓶꓻ ꓛꓲ ꓮ ꓡꓲ ꓕꓲ ꓜꓶꓻ ꓤ ꓟꓸ ꓙꓽ ꓠꓽ ꓔ ꓮ ꓡꓲ ꓕꓲ ꓜꓶꓻ ꓤ ꓓꓶꓽ ꓠ ꓔ ꓐꓯˍ ꓟ ꓬꓲ ꓪꓽ ꓠꓬꓲ ꓢꓷꓸ ꓔ ꓟ ꓑꓶꓸ ꓓꓴ ꓣꓳ ꓔꓯ ꓪꓴꓸ ꓡꓰ ꓛꓲ ꓣꓳ ꓔꓯ ꓟꓸ ꓡꓳ ꓫꓬꓼ ꓐ ꓣꓳ ꓔꓯ ꓓꓶꓽ ꓡꓳ ꓫꓬꓼ ꓐ ꓐꓰ ꓐꓰ ꓠꓬꓲ ꓫꓬ ꓥ꓿ ꓤ ꓠꓴ ꓔꓯ ꓓꓶꓽ ꓔꓯ ꓒ ꓠꓹ ꓒ ꓫꓵ ꓔ ꓓꓶꓽ ꓐꓴ ꓫꓵꓽ ꓠꓽ ꓠꓲ ꓟꓽ ꓥ ꓐ ꓟ ꓥ꓿ ꓬꓲ ꓤꓶꓻ ꓟ ꓔꓯ ꓚꓬꓹ ꓢꓲ ꓠꓲ ꓮ ꓕꓱ ꓟ ꓬꓲ ꓕꓲ ꓠꓬ ꓓꓶꓽ ꓕꓽ ꓬꓲ ꓕꓲ ꓠꓬ ꓠ ꓠꓹ ꓗꓴ ꓠꓽ ꓔ ꓕꓲ ꓠꓬ ꓓꓶꓽ ꓕꓽ ꓮ ꓕꓲ ꓠꓬ ꓓꓶꓽ ꓕꓽ ꓬꓲ ꓠꓽ ꓮ ꓠꓬ ꓓꓶꓽ ꓡꓰ ꓬꓲ ꓠꓽ ꓟꓽ ꓢꓷꓸ ꓔ ꓕꓱ ꓡꓱ ꓮꓽ ꓐꓽ ꓟ ꓠꓬꓲ ꓕꓱ ꓐꓰ ꓮ ꓟ ꓐꓴ ꓠꓬꓲ ꓕꓱ ꓢꓷꓸ ꓔ ꓐꓷˍ ꓟ ꓑꓶꓸ ꓓꓴ ꓣꓳ ꓔꓯ ꓟꓸ ꓙꓽˍ ꓟ ꓥ ꓐꓷˍ ꓟ ꓑꓶꓸ ꓓꓴ ꓮꓽ ꓐꓽˍ ꓟ ꓣꓳ ꓔꓯ ꓙꓲˍ ꓟ ꓡ ꓛꓳ ꓒꓬꓱꓼ ꓡ ꓠꓹ ꓟ ꓐꓱ ꓣꓳ ꓔꓯ ꓟꓸ ꓖꓶ ꓡ ꓟ ꓣꓳ ꓔꓯ ꓕꓼ ꓡ ꓟ ꓕꓱ ꓟ ꓥ ꓐꓷ ꓐꓰ ꓣꓳ ꓥ ꓟꓲ ꓥ ꓣꓳ ꓮꓽ ꓙꓵ ꓢꓴ ꓕꓱ ꓗꓪ ꓔꓬ ꓢꓴ ꓮ ꓟ ꓣꓳ ꓢꓴ ꓟꓽ ꓐꓯ ꓥ ꓮ ꓟ ꓟꓽ ꓣꓳ ꓢꓴ ꓟꓽ ꓐꓯ ꓣꓳ ꓮ ꓟ ꓔꓯ ꓥ ꓟꓲ ꓥ ꓣꓳ ꓮ ꓟ ꓠꓬ ꓛꓲ ꓟꓽ ꓙꓲˍ ꓐꓯ ꓥ ꓟꓲ ꓣꓳ ꓔꓯ ꓠꓽ ꓠꓲ ꓮ ꓟ ꓠꓬꓲ ꓠꓴ ꓠꓲꓹ ꓠꓽ ꓒ ꓐꓲ ꓙꓳˍ ꓮ ꓡꓲ ꓐꓰ ꓥ ꓣꓳ ꓔꓯ ꓙꓲˍ ꓟ ꓚꓱꓹ ꓗꓪ ꓛꓴ ꓙꓳ ꓠꓲꓹ ꓫꓵˍ ꓟ ꓑꓶꓸ ꓓꓴ ꓣꓳ ꓔꓯ ꓙꓲˍ ꓟ ꓖꓴ ꓟꓳꓸ ꓖꓶ ꓢꓴ ꓣꓳ ꓮ ꓟ ꓥ ꓡꓳ ꓐꓯˍ ꓟ ꓗꓪ ꓐꓰ ꓠꓲꓽ ꓘꓶꓽ ꓗꓪ ꓐꓰ ꓕꓱ ꓐꓰ ꓙꓻ ꓡꓯꓽ ꓘꓳ ꓠꓲꓹ ꓫꓵˍ ꓡꓳ꓿ ꓢ ꓘꓶꓽ ꓕꓲ ꓘꓶꓽ ꓠꓽ ꓠꓲ ꓣꓳ ꓮ ꓟ ꓠꓽ ꓔꓲ ꓣꓳ ꓔꓯ ꓠꓲꓹ ꓠꓹ ꓟ ꓮ ꓟ ꓥ ꓪ ꓟ ꓬꓲ-ꓢ-ꓬ ꓕꓳ ꓶ 49 ꓕꓱ 15 ꓝꓲ ꓬꓲ-ꓢ-ꓬ ꓕꓳ ꓶ 49 ꓕꓱ 15 ꓝꓲ ꓗꓪ ꓕꓱ ꓡꓱ ꓐꓰ ꓐꓯ ꓔ ꓡꓳ꓿ ꓖꓳ ꓡꓱ ꓠꓲ ꓬꓲ-ꓧꓳꓽ-ꓧꓪ ꓡꓰ ꓒꓳꓹ ꓖꓶ ꓢꓲ ꓤ ꓟꓶ ꓤ ꓠꓬ ꓬꓲ ꓮꓽ ꓚꓵꓹ ꓛꓵꓼ ꓢꓴ ꓤ ꓠꓱ ꓔꓯ ꓟꓲ ꓡꓰ ꓢꓲ ꓬꓲ ꓤ ꓘꓶꓻ ꓗꓪ ꓐꓰ ꓦꓵꓻ ꓔ ꓟ ꓤ ꓔꓯ ꓟꓽ ꓫꓱꓸ ꓤ ꓗꓷ ꓡꓰ ꓚꓬꓼ ꓡ꓿ ꓬꓲ ꓪꓽ ꓟꓲ ꓡꓰˍ ꓟꓲ ꓥꓪ ꓠꓯ ꓠꓴ ꓪꓽ ꓔꓯ ꓟꓽ ꓟꓲ ꓡꓰ ꓕꓱ ꓟ ꓠꓲ ꓪꓴ-ꓢ ꓡꓰ ꓥꓳ ꓡꓰ ꓬꓲ-ꓢꓷ-ꓡꓰ ꓤ ꓫꓴ ꓔꓯ ꓐꓯ ꓔ ꓟ ꓐꓯ ꓘꓶ ꓥ ꓡꓳ꓿ ꓪꓴ-ꓢ ꓬꓲ ꓪꓽ ꓔꓯ ꓟꓽ ꓡꓳ ꓒꓲ ꓬꓲ ꓪꓽ ꓔꓯ ꓟꓽ ꓟꓲ ꓡꓰ ꓐꓯ ꓓꓴ ꓟ ꓥꓳ ꓡꓰ ꓮ ꓟ ꓕꓲ ꓣꓳ ꓔꓯ ꓔꓯꓹ ꓔ ꓡꓳ ꓥ꓿ ꓮ ꓟ ꓕꓲ ꓣꓳ ꓠꓽ ꓠꓲ ꓥꓳ ꓡꓰ ꓤ ꓠꓱ ꓬꓲ ꓮꓽ ꓚꓵꓹ ꓖꓶ ꓞꓲꓼ ꓢꓴ ꓔꓯ ꓤ ꓠꓱ ꓔꓯ ꓠꓽ ꓠꓲ ꓮ ꓡꓲ ꓔ ꓥ ꓟꓲ ꓟꓽ ꓟꓲ ꓡꓰ ꓙꓳ꓿ ꓟꓽ ꓫꓱꓸ ꓤ ꓢꓴ ꓕꓲ ꓣꓳˍ ꓟꓲ ꓟꓽ ꓙꓳ ꓚꓰꓼ ꓐꓯ ꓠꓲꓹ ꓫꓵˍ ꓟ ꓥ꓿ ꓥ ꓡꓳ ꓣꓳ ꓤ ꓠꓱ ꓔꓯ ꓮꓽ ꓚꓵꓹ ꓖꓶ ꓛꓲ ꓕꓽ ꓥꓳ ꓡꓰ ꓬꓲ ꓪꓴꓸ ꓕꓽ ꓣꓳ ꓮꓽ ꓚꓵꓹ ꓕꓲ ꓖꓶ ꓛꓲ ꓤ ꓠꓱ ꓔꓯ ꓖꓳ ꓗꓪ ꓕꓲ ꓑꓹ ꓤ ꓫꓵꓸ ꓦ ꓢꓲ ꓕꓲ ꓗꓪ ꓕꓲ ꓫꓵꓽ ꓬꓰ ꓠꓯꓹ ꓕꓽ ꓮ ꓠꓯꓹ ꓑ ꓥ ꓤ ꓠꓱ ꓥꓳ ꓢꓯꓼ ꓥ ꓢꓴ ꓮ ꓠꓯꓹ ꓖꓳ ꓟ ꓥ ꓤ ꓠꓱ ꓢꓯꓼ ꓥ ꓢꓴ ꓐꓯ ꓢꓲ ꓠꓲꓹ ꓟ ꓠꓽ ꓠꓲ ꓪꓴꓸ ꓗꓪ ꓙꓳ ꓥꓳ ꓓꓳ ꓫꓵꓽ ꓟ ꓥ ꓤ ꓠꓱ ꓠꓲꓹ ꓟ ꓠꓲ ꓮ ꓥ ꓤ ꓠꓱ ꓔꓯ ꓮ ꓡꓲ ꓔ ꓥ ꓢꓴ ꓐꓯ ꓢꓲ ꓠꓲꓹ ꓟ ꓠꓲ ꓤ ꓠꓱ ꓔꓯ ꓔꓴ ꓣꓳ ꓥꓳ ꓔ ꓤ ꓠꓱ ꓔꓯ ꓠꓲ ꓕꓲ ꓑꓹ ꓤ ꓥ ꓟꓲ ꓧꓹ ꓟ ꓠꓽ ꓣꓳ ꓔꓯ ꓥ ꓟꓲ ꓥ ꓪꓴ-ꓢ ꓮ ꓐ ꓮ ꓟ ꓠꓽ ꓠꓲ ꓣꓳ ꓔꓯ ꓠꓽ ꓮ ꓟ ꓠꓲ ꓪꓴꓸ ꓠꓬꓲ ꓘꓶꓻ ꓛꓲ ꓠꓲꓹ ꓠꓴ ꓐ ꓣꓳ ꓔꓯ ꓮ ꓟ ꓠꓽ ꓠꓲ ꓪꓴꓸ ꓠꓬꓲ ꓘꓶꓻ ꓛꓲ ꓫꓱꓸ ꓤ ꓐ ꓐꓰ ꓐꓯ ꓠꓲꓹ ꓫꓵˍ ꓡꓳ ꓟ ꓥ꓿ ꓝꓮꓲ 1 ꓪ ꓔꓲ ꓕꓳ ꓶ 3 ꓕꓱ 16 ꓝꓲꓸ ꓗꓪ ꓐꓰ 28 ꓝꓲꓸ ꓗꓪ ꓟ ꓥ ꓟꓲ ꓥ ꓖꓳ ꓪꓴꓽ ꓟ ꓠꓲꓽ ꓣꓳ ꓟ ꓔꓯ ꓥ ꓟꓲ ꓡꓳꓸ ꓟꓳ ꓪ ꓓꓻ ꓥꓳ ꓡꓰ꓿ ꓟꓽ ꓙꓲ ꓫꓵ ꓡ ꓞꓳ ꓖꓳ ꓪꓴꓽ ꓟ ꓠꓲꓽ ꓣꓳ ꓥ ꓟꓲ ꓥ ꓬꓲ ꓤ ꓠꓱ ꓙꓳˍ ꓕꓯ ꓙꓳ ꓠꓲꓽ ꓣꓳ ꓕꓲ ꓡꓰ ꓤ ꓠꓱ ꓙꓳˍ ꓕꓯ ꓥꓳ ꓡꓰ꓿ ꓕꓲ ꓣꓳ ꓠꓽ ꓠꓲ ꓟꓴꓽ ꓘꓶꓽ ꓬꓲ ꓔ ꓟ ꓗꓪ ꓬꓲ ꓤ ꓠꓱ ꓔꓯ ꓠꓲꓹ ꓫꓵ ꓬꓲ ꓤ ꓠꓱ ꓟ ꓠꓲ ꓫꓵꓽ ꓘꓶꓽ ꓡꓰ ꓐꓽ ꓙꓳ ꓪꓴꓸ ꓕꓽ ꓠꓽ ꓠꓲ ꓪ ꓔꓲ ꓢꓳ-ꓡꓳ-ꓟꓳ ꓔꓯ ꓗꓪ ꓡ ꓕꓱ ꓟ ꓠꓽ ꓠꓲ ꓥ ꓤ ꓠꓱ ꓥ ꓢꓲ ꓔꓯ ꓢꓲ ꓢꓴ ꓤ ꓠꓱ ꓕꓱ ꓟ ꓠꓲ ꓥ ꓤ ꓠꓱ ꓥ ꓐꓰ ꓕꓲ ꓐꓯ ꓡꓯꓽ ꓗꓪ ꓙꓳ ꓦꓴ ꓡꓯꓽ ꓗꓪ ꓙꓳ ꓪꓴꓸ ꓕꓽ ꓪ ꓔꓲ ꓢꓳ-ꓡꓳ-ꓟꓳ ꓠꓲ ꓮꓸ ꓐꓯ ꓮ ꓕꓽ ꓟ ꓔꓯ ꓡꓯ ꓠꓲꓽ ꓐꓶꓽ ꓘꓶꓽ ꓩ ꓢꓲ ꓕꓲ ꓪꓽ ꓕꓲ ꓐꓱ ꓕꓲ ꓐꓱ ꓖꓶˍ ꓐꓯ ꓕꓽ ꓠꓲ ꓮ ꓡꓲ ꓔ ꓬꓲ ꓟꓹ ꓟ ꓚꓽ ꓚꓽ ꓟ ꓠꓽ ꓠꓲ ꓬꓲ ꓤ ꓠꓱ ꓠꓻ ꓓꓴ ꓟ ꓔꓯ ꓙꓳˍ ꓥꓳ ꓡꓰ꓿ ꓬꓲ ꓤ ꓠꓱ ꓠꓻ ꓓꓴ ꓟ ꓔꓯ ꓙꓳˍ ꓬꓲ ꓤ ꓠꓱ ꓔꓯ ꓫꓱꓸ ꓤ ꓢꓲ ꓬꓲ ꓤ ꓠꓱ ꓔꓯ ꓠꓲꓹ ꓠꓴ ꓟ ꓑꓶꓸ ꓓꓴ ꓕꓽ ꓘꓶꓽ ꓬꓲ ꓔꓯ ꓖꓶ ꓖꓼ ꓥꓳ ꓕꓲ ꓐꓯˍ ꓥꓳ ꓡꓰ꓿ ꓪꓴꓸ ꓕꓽ ꓪꓴꓸ ꓗꓪ ꓚꓳ ꓪ ꓔꓲ ꓢꓴ ꓟ ꓳ ꓕꓲ ꓟ ꓬꓲ ꓟ ꓚꓽ ꓚꓽ ꓥ ꓐ ꓐꓰ ꓐꓯ ꓓꓴ ꓟ ꓗꓪ ꓕꓱ ꓟ ꓗꓪ ꓠꓯꓸ ꓗꓪ ꓐꓯ ꓠꓲꓹ ꓫꓵˍ ꓟ ꓠꓬꓲ ꓥꓳ ꓡꓰ꓿ ꓖꓳ ꓪꓴꓽ ꓟ ꓥ ꓟꓲ ꓥꓳ ꓡꓰ ꓬꓲ ꓤ ꓠꓱ ꓔꓯ ꓠꓲꓹ ꓠꓴ ꓐꓯ ꓟꓲ ꓠꓲꓹ ꓫꓵˍ ꓡꓳ ꓥꓳ ꓡꓰ꓿ ꓮ ꓡꓲ ꓟ ꓥ ꓟꓲ ꓤ ꓠꓱ ꓔꓯ ꓠꓲ ꓠꓻ ꓬꓲ ꓝꓲ ꓠꓲꓹ ꓟꓽ ꓫꓵ꓿ ꓮ ꓡꓲ ꓟ ꓥ ꓟꓲ ꓤ ꓠꓱ ꓔꓯ ꓠꓽ ꓠꓲ ꓥꓳ ꓡꓰ ꓟꓽ ꓙꓲ ꓫꓵ ꓗꓷ ꓡꓰ ꓝꓲ ꓠꓲꓹ ꓟꓽ ꓫꓵ ꓤ ꓠꓱ ꓔꓯ ꓠꓽ ꓠꓲ ꓣꓱ ꓔꓯ ꓠꓲ ꓮ ꓟ ꓥ ꓟꓲ ꓠꓲꓹ ꓠꓴ ꓖꓳ ꓪꓴꓽ ꓟ ꓥ ꓟꓲ ꓬꓲ ꓤ ꓠꓴ ꓔꓯ ꓠꓲꓹ ꓠꓴ ꓙꓱꓽ ꓤ ꓙꓱꓽ ꓟ ꓥ ꓟꓲ ꓬꓲ ꓤ ꓠꓴ ꓔꓯ ꓠꓲꓹ ꓠꓴ ꓟ ꓥ꓿ ꓪ ꓑꓶꓸ ꓓꓴ ꓣꓳ ꓮ ꓟ ꓥ ꓟꓲ ꓣꓳ ꓔꓯ ꓮ ꓘꓶ ꓛꓲ ꓠꓲꓹ ꓠꓴ ꓐꓯ ꓓꓴ ꓟ ꓥ ꓟꓲ ꓕꓱ ꓡꓱ ꓐꓰ ꓣꓳ ꓮ ꓟ ꓔꓯ ꓣꓳ ꓔꓯ ꓠꓲꓹ ꓠꓴ ꓢꓴ ꓟꓹ ꓟ ꓥ꓿ ꓠꓴ ꓔꓯ ꓛꓳ ꓒꓯꓹ ꓛꓳ ꓤ ꓡꓰ ꓮ ꓠꓬ ꓛꓲ ꓠꓴ ꓔꓯ ꓠꓲꓹ ꓟ ꓠꓻ ꓓꓴ ꓬꓰ ꓡ ꓐꓯ ꓥ ꓟꓲ ꓥ ꓠꓬ ꓠꓴ ꓬꓲ ꓤ ꓙꓳ ꓠꓴ ꓬꓲ ꓒꓯꓹ ꓙꓳ ꓠꓴ ꓔꓯ ꓠꓲꓹ ꓟ ꓮ ꓠꓬ ꓛꓲ ꓠꓻ ꓡ ꓐꓯ ꓥ ꓟꓲ ꓮ ꓟ ꓣꓳ ꓔꓯ ꓠꓲꓹ ꓟ ꓠꓻ ꓓꓴ ꓙꓳ ꓕꓲ ꓫꓵꓽ ꓡꓲ ꓟ ꓬꓰ ꓖꓶ ꓟ ꓥ꓿ ꓣꓳ ꓔꓯ ꓮ ꓟ ꓠꓽ ꓠꓲ ꓪꓴꓸ ꓠꓲ ꓘꓶ ꓛꓲ ꓔꓯ ꓠꓲꓹ ꓠꓴ ꓡꓳ ꓐꓰ ꓐꓯ ꓠꓲꓹ ꓫꓵ ꓡꓳ ꓟ ꓥ꓿ ꓝꓮꓲ ꓕꓲ ꓘꓶꓽ ꓗꓪ ꓠꓽ ꓠꓲ ꓣꓳ ꓮ ꓟ ꓠꓽ ꓠꓲ ꓮ ꓡꓲ ꓫꓵ ꓮ ꓟ ꓥ ꓐꓯ ꓕꓽ ꓠꓽ ꓠꓲ ꓥꓳ ꓡꓰ ꓥꓳ ꓙꓱ ꓕꓳ ꓶ 31 ꓕꓱ 29 ꓝꓲ꓾ ꓥꓳ ꓙꓱ ꓕꓳ ꓶ 31 ꓕꓱ 29 ꓝꓲ ꓗꓴ ꓠꓯꓸ ꓗꓪ ꓕꓱ ꓡꓱ ꓐꓰ ꓕꓲ ꓘꓶꓽ ꓐꓯ ꓔ ꓡꓳ꓿ ꓙꓲˍ ꓟ ꓤ ꓟꓶ ꓮꓽ ꓟꓬꓹ ꓙꓳˍ ꓟꓲ ꓠꓴ ꓠꓽ ꓙꓲ ꓓꓰ ꓡꓰˍ ꓟ ꓤ ꓟꓶ ꓥꓳ ꓐꓯˍ ꓡꓳ꓿ ꓕꓱ ꓟ ꓠꓽ ꓠꓲ ꓪꓰ ꓤ ꓟꓶ ꓕꓲ ꓐꓯ ꓔ ꓖꓳ ꓡꓰ ꓕꓯ ꓥꓳ ꓗꓪ ꓥ ꓟꓲ ꓠꓴ ꓐꓯ ꓗꓪ ꓥ ꓟꓲ ꓕꓱ ꓟ ꓠꓲ ꓮ ꓟ ꓕꓲ ꓣꓳ ꓔꓯ ꓐꓯ ꓠꓲꓹ ꓫꓵˍ ꓟ ꓥ ꓡꓳ ꓟ ꓥ꓿ ꓣꓳ ꓬꓲ ꓪꓴꓸ ꓗꓪ ꓐꓰ ꓬꓲ ꓟꓴꓽ ꓗꓪ ꓛꓲ ꓕꓽ ꓠꓽ ꓠꓲ ꓕꓱ ꓟ ꓠꓲ ꓥꓳ ꓡꓰ ꓬꓲ ꓤ ꓠꓴ ꓐꓱ ꓔꓯ ꓬꓲ ꓤ ꓠꓴ ꓐꓱ ꓬꓲ ꓠꓽ ꓠꓲ ꓟꓳꓼ ꓡꓳ ꓢ ꓘꓪ ꓘꓶꓸ ꓢꓯꓼ ꓕꓴ ꓫꓵꓽ ꓤ ꓟꓶ ꓤ ꓕꓲ ꓣꓳ ꓥ ꓙꓳ ꓥ꓿ ꓬꓲ ꓤ ꓠꓴ ꓐꓱ ꓟꓳꓼ ꓡꓳ ꓟꓶ ꓘꓶ ꓟꓽ ꓬꓲ ꓔ ꓔ ꓤ ꓠꓴ ꓐꓱ ꓢꓯꓼ ꓕꓴ ꓕꓲ ꓦꓲ ꓡ ꓞꓳ ꓐꓱ ꓙꓽ ꓓꓴ ꓫꓬꓹ ꓖꓶ ꓕꓲ ꓦꓲ ꓡ ꓞꓳ ꓐꓱ ꓖꓪ ꓓꓴ ꓶꓼ ꓓꓴ ꓖꓪ ꓓꓴ ꓙꓲˍ ꓟ ꓤ ꓟꓶ ꓤ ꓕꓲ ꓣꓳ ꓔꓯ ꓡꓳꓸ ꓟꓴ ꓪ ꓓꓻ ꓡꓳ ꓟ ꓥ꓿ ꓕꓱ ꓟ ꓘꓴ ꓠꓯꓸ ꓗꓪ ꓕꓱ ꓟ ꓡꓰ ꓐꓰ ꓣꓳ ꓮ ꓟ ꓥꓳ ꓡꓰ ꓣꓳ ꓮ ꓟ ꓠꓽ ꓠꓲ ꓮꓽ ꓘꓶꓸ ꓐꓲ ꓜꓲꓼ ꓫꓵꓽ ꓮ ꓟ ꓥ ꓐꓰ ꓐꓯ ꓠꓲꓹ ꓫꓵˍ ꓟ ꓥ꓿ ꓣꓳ ꓠ ꓡ ꓒꓬꓱꓼ ꓡ ꓕꓲ ꓣꓳ ꓔꓯ ꓠꓯ ꓞꓲꓼ ꓫꓬꓹ ꓡ ꓢꓴ ꓥ ꓟꓲ ꓠ ꓐꓽ ꓕꓲ ꓣꓳ ꓮ ꓟ ꓥ ꓡꓳ ꓥ꓿ ꓣꓳ ꓦꓲ ꓟꓶ ꓕꓲ ꓣꓳ ꓫꓸ ꓕꓴ ꓓꓳꓹ ꓙꓳ ꓕꓲ ꓔꓯ ꓬꓲꓻ ꓙ ꓡ ꓢꓴ ꓔꓯ ꓙ ꓔꓯ ꓖꓶ ꓙ ꓡ ꓢꓴ ꓥ ꓟꓲ ꓣꓳ ꓮ ꓟ ꓥ ꓪ ꓟ ꓥ꓿ ꓕꓱ ꓟ ꓡꓰ ꓐꓰ ꓣꓳ ꓮ ꓟ ꓠꓽ ꓠꓲ ꓣꓳ ꓐꓱ ꓮꓽ ꓘꓶꓸ ꓐꓲ ꓜꓲꓼ ꓫꓵꓽ ꓐꓲ ꓜꓲꓼ ꓫꓵꓽ ꓮ ꓟ ꓥ ꓥ꓿ ꓟꓲ ꓠꓯ ꓗꓪ ꓕꓲ ꓐꓲ ꓠꓽ ꓠꓲ ꓮ ꓖꓳ ꓟ ꓠꓽ ꓠꓲ ꓬꓲ ꓠꓽ ꓬꓲ ꓟ ꓟ ꓮꓽ ꓘꓶꓸ ꓙꓽ ꓬꓲ ꓠꓽ ꓬꓲ ꓙꓳ ꓦꓲ ꓗꓪ ꓥ ꓟꓲ ꓙꓲ ꓙꓲ ꓫꓵꓽ ꓙꓳ ꓦꓲ ꓗꓪ ꓢꓳ ꓪ꓿ ꓜꓽ ꓓꓴ ꓥ ꓟꓲ ꓮꓽ ꓘꓶꓸ ꓒꓴ ꓫꓵꓽ ꓖꓶ ꓜꓽ ꓪ꓿ ꓮꓸ ꓫꓵ ꓥ ꓟꓲ ꓮꓽ ꓘꓶꓸ ꓙꓲ ꓢꓴ ꓔꓯ ꓢꓲ ꓙꓲ ꓫꓵꓽ ꓣꓱꓽ ꓪ꓿ ꓥ ꓟ ꓠꓽ ꓮꓽ ꓘꓶꓸ ꓙꓽ ꓕꓱ ꓡꓱ ꓐꓯˍ ꓥ꓿ ꓖꓳ ꓡꓱ ꓕꓲ ꓐꓲ ꓠꓽ ꓠꓲ ꓥꓳ ꓡꓰ ꓪꓴꓸ ꓠꓬ ꓖꓶ ꓪ ꓟꓽ ꓘꓴ ꓐꓯ ꓥ ꓟꓲ ꓥ꓿ ꓮ ꓟ ꓠꓽ ꓠꓲ ꓮꓽ ꓘꓶꓸ ꓐꓲ ꓙꓽ ꓣꓳ ꓚꓲ ꓛꓬ ꓐꓱ ꓶ ꓠꓲ ꓮꓽ ꓘꓶꓸ ꓐꓲ ꓙꓽ ꓐꓲ ꓙꓽ ꓐꓲ ꓫꓵꓽ ꓠꓯ ꓥ꓿ ꓝꓮꓲ ꓮ ꓟ ꓮꓽ ꓙꓵ ꓠꓽ ꓠꓲ ꓕꓲ ꓔꓱꓹ ꓗꓪ ꓐꓯ ꓦ ꓥꓳ ꓡꓰ ꓐꓲ ꓜꓲꓼ ꓫꓵꓽ ꓮ ꓡꓲ ꓟ ꓡꓲ ꓟꓽ ꓙꓳˍ ꓟ ꓥ꓿ ꓬꓲ ꓪꓴꓸ ꓕꓽ ꓣꓳ ꓤ ꓠꓴ ꓬꓲ ꓪꓴꓸ ꓕꓲ ꓣꓳ ꓒ ꓫꓴ ꓡ ꓕꓽ ꓮ ꓡꓲ ꓔ꓿ ꓬꓲ ꓪꓴꓸ ꓕꓲ ꓣꓳ ꓫꓴ ꓡ ꓕꓽ ꓠꓲ ꓮꓸ ꓫꓵ ꓡꓲ ꓬꓲ ꓟꓽ ꓗꓴꓸ ꓥꓳ ꓡꓰ ꓤ ꓠꓴ ꓕꓲ ꓠꓶꓽ ꓖꓶ ꓬꓲꓼ ꓡꓲ ꓡꓲ ꓖꓶ ꓟꓽ ꓔꓯ ꓠꓬ ꓦꓬꓼ ꓑꓸ ꓔꓯ ꓗꓶꓸ ꓞꓲ ꓕꓲ ꓡꓲ ꓕꓲ ꓡꓲ ꓕꓲ ꓡꓲ ꓗ ꓡ ꓙꓳ꓾ ꓦꓬꓼ ꓑꓸ ꓔꓯ ꓛꓲ ꓡ ꓙꓳ ꓥ꓿ ꓕꓲ ꓠꓶꓸ ꓔ ꓙꓱꓽ ꓡꓰ ꓙꓱꓽ ꓟꓽ ꓗꓴ ꓔ꓾ ꓮꓽ ꓚꓵ ꓡꓰ ꓖꓶ ꓛꓲ ꓟꓽ ꓗꓴ ꓔ꓿ ꓠꓴ ꓠꓴ ꓠꓶꓹ ꓖꓶ ꓡꓰ ꓠꓴ ꓠꓴ ꓪꓴꓸ ꓓꓴ ꓡꓰ ꓮ ꓡꓲ ꓡꓲ ꓗꓷ ꓠ ꓔ ꓐꓯ ꓓꓽ ꓟ ꓡꓰ ꓟꓽ ꓢꓷ ꓔ ꓟ ꓥ꓿ ꓬꓲ ꓪꓴꓸ ꓕꓯ ꓠꓲ ꓮ ꓡꓲ ꓙꓳ ꓮ ꓡꓲ ꓥꓳ ꓡꓰ ꓣꓴ ꓤ ꓠꓴ ꓔꓯ ꓟꓽ ꓙꓳ ꓠꓬꓲ ꓟ ꓑꓶꓸ ꓓꓴ ꓥꓳ ꓬꓰ ꓟ ꓖꓶ ꓙꓳ ꓥꓳ ꓡꓰ ꓙꓳ ꓟ ꓖꓶ ꓙꓳ ꓖꓶ ꓥ ꓟꓲ ꓕꓲ ꓧꓪ ꓗꓸ ꓠꓯꓸ ꓕꓲ ꓧꓪ ꓕꓲ ꓧꓪ ꓖꓳ ꓕꓯ ꓠꓲ ꓠꓬꓲ ꓢ ꓣꓳ ꓗꓳ ꓑꓳ ꓠꓲ ꓪꓴꓸ ꓡꓰ ꓔꓲ ꓙꓽ ꓥꓳ ꓡꓰ ꓔꓲ ꓬꓲꓼ ꓗꓴ ꓡ ꓪꓴꓸ ꓟ ꓡꓰ ꓐꓰ ꓣꓳ ꓮ ꓟ ꓥ ꓮ ꓡꓲ ꓟ ꓥ ꓟꓲ ꓐꓲ ꓜꓲꓼ ꓫꓵꓽ ꓟꓽ ꓙꓳ ꓥ꓿ ꓕꓲ ꓐꓱ ꓠꓽ ꓠꓲ ꓟꓽ ꓙꓽ ꓟꓽ ꓒꓳꓹ ꓟꓬꓲ ꓟ ꓘꓴꓽ ꓗꓪ ꓥꓳ ꓡꓰ ꓙ ꓖꓶ ꓟꓽ ꓓꓳ ꓥꓳ ꓤ ꓠꓴ ꓙꓳ ꓢꓴ ꓥ ꓟꓲ ꓐꓯ ꓖꓴ ꓟꓽ ꓓ ꓙꓳ꓿ ꓕꓲ ꓐꓱ ꓠꓽ ꓠꓲ ꓟꓽ ꓥ ꓡꓰ ꓪꓴꓸ ꓡꓰ ꓐꓲ ꓜꓲꓼ ꓫꓵꓽ ꓗꓪ ꓪꓴꓸ ꓡꓰ ꓦꓲ ꓘꓴꓽ ꓗꓪ ꓕꓱ ꓡꓱ ꓐꓰ ꓪꓴꓽ ꓡ ꓢꓴ ꓥ ꓟꓲ ꓙꓳ꓿ ꓟꓽ ꓑꓶꓸ ꓓꓴ ꓙꓳ ꓮ ꓟ ꓠꓽ ꓮ ꓡꓲ ꓔ ꓐꓯ ꓥ ꓟꓲ ꓥ ꓬꓲ ꓐ ꓡ ꓟꓬ ꓛꓲ ꓥ ꓬꓲ ꓐ ꓡ ꓟꓬ ꓛꓲ ꓬꓲ ꓮꓽ ꓘꓶꓸ ꓢꓯꓼ ꓕꓴ ꓢꓲ ꓠꓲ ꓙꓳ ꓐꓱ ꓶ ꓢꓯꓼ ꓕꓴ ꓢꓲ ꓣꓳ ꓔꓯ ꓦꓵꓻ ꓪꓴꓽ ꓡ ꓗꓷ ꓟ ꓣꓳ ꓮ ꓟ ꓥ ꓪ ꓟꓽ ꓥ꓿ ꓪꓴꓽ ꓟꓽ ꓑꓶꓸ ꓓꓴ ꓣꓳ ꓠꓽ ꓬꓲ ꓢꓴ ꓔꓯ ꓛꓳ ꓢꓲ ꓔꓯ ꓟꓽ ꓓ ꓣꓳ ꓐꓱ ꓶ ꓮ ꓡꓲ ꓔ ꓐꓯ ꓥ ꓟꓲ ꓮ ꓟ ꓠꓽ ꓠꓲ ꓥ ꓐꓱ ꓠꓽ ꓠꓲ ꓮꓽ ꓘꓶꓸ ꓐꓲ ꓜꓲꓼ ꓥ ꓐꓰ ꓣꓳ ꓔꓯ ꓠꓲ ꓘꓳ ꓣꓴ ꓠ ꓔ ꓥ꓿ ꓣꓳ ꓮ ꓟ ꓣꓳ ꓐꓱ ꓶ ꓮꓽ ꓘꓶꓸ ꓐꓲ ꓜꓲꓼ ꓮ ꓟ ꓕꓲ ꓣꓳ ꓥ ꓐꓰ ꓐꓯ ꓠꓲꓹ ꓫꓵˍ ꓡꓳ ꓥ꓿ ꓖꓳ ꓟ ꓑꓶꓸ ꓓꓴ ꓣꓳ ꓮ ꓟ ꓣꓳ ꓐꓱ ꓶ ꓕꓲ ꓠꓬ ꓠꓲꓹ ꓠꓴ ꓣꓳ ꓔꓯ ꓕꓲ ꓠꓬ ꓬꓲ ꓚꓱꓹ ꓕꓲ ꓠꓬ ꓙꓵꓻ ꓫꓵ ꓖꓳ ꓟꓳꓸ ꓖꓶˍ ꓟ ꓗꓪ ꓐꓰ ꓬꓲ ꓟꓴꓽ ꓗꓪ ꓣꓳ ꓮ ꓟ ꓔꓯ ꓮꓸ ꓫꓵ ꓬꓰ ꓖꓶˍ ꓐꓯ꓾ ꓮ ꓟ ꓐꓱ ꓶ ꓣꓳ ꓮꓸ ꓫꓵ ꓬꓰ ꓖꓶˍ꓾ ꓮ ꓟ ꓠꓬꓲ ꓣꓳ ꓐꓱ ꓶ ꓮꓽ ꓟꓬꓹ ꓫꓵ ꓬꓰ ꓖꓶ ꓖꓶ ꓡ ꓗꓳ ꓟ ꓥ꓿ ꓖꓳ ꓡꓱ ꓐꓯ ꓥ ꓣꓳ ꓡꓰ ꓮ ꓟ ꓔꓯ ꓮꓸ ꓫꓵ ꓬꓰ ꓖꓶˍ ꓐꓯ ꓟ ꓥ꓿ ꓥꓪ ꓘꓶꓽ ꓕꓲ ꓘꓶꓽ ꓗꓪ ꓠꓽ ꓠꓲꓹ ꓟ ꓥ꓿ ꓮ ꓟ ꓔꓯ ꓦꓵꓻ ꓙ ꓡꓳꓸ ꓙ ꓠ ꓗꓹ ꓡꓳ ꓥ꓿ 1 ꓕꓲ-ꓟꓳ-ꓕꓲ-ꓪꓴ ꓕꓳ ꓶ 5 ꓕꓱ 8 ꓝꓲ꓾ 1 ꓕꓲ-ꓟꓳ-ꓕꓲ-ꓪꓴ ꓕꓳ ꓶ 5 ꓕꓱ 8 ꓝꓲ꓾ 1 ꓕꓲ-ꓟꓳ-ꓕꓲ-ꓪꓴ ꓕꓳ ꓶ 5 ꓕꓱ 8 ꓝꓲ꓿ ꓚꓲ ꓛꓬ ꓫꓵꓽ ꓤ ꓧꓪ ꓤ ꓟꓬꓽ ꓠꓬꓲ ꓠꓬ ꓬꓲ ꓚꓲ ꓛꓬ ꓕꓲ ꓦꓲ ꓢꓴ ꓔꓯ ꓟꓽ ꓦꓵꓻ ꓙ ꓠꓬ ꓙꓴꓻ ꓚꓴ ꓔꓯ ꓟꓽ ꓣꓷꓠꓸ ꓢꓴ ꓥ ꓢꓲ ꓟꓽ ꓦ ꓡꓱ ꓢꓴ ꓢꓲ ꓟꓽ ꓞꓲ ꓟꓽ ꓙꓲ ꓢꓴ ꓥ ꓡꓳ꓿ ꓥꓳ ꓡꓰ ꓕꓱ ꓗꓪ ꓕꓲ ꓘꓶꓽ ꓐꓯ ꓔ ꓟ ꓠꓯꓹ ꓟ ꓥ꓿ ꓣꓳ ꓫꓵꓽ ꓧꓪ ꓤ ꓟꓽ ꓐꓯ ꓥ ꓡꓰ ꓣꓳ ꓮ ꓐꓽ ꓮ ꓟ ꓟꓽ ꓐꓯ ꓮ ꓐꓽ ꓮ ꓟ ꓔꓯ ꓟꓽ ꓦꓵꓻ ꓙ ꓢꓴ ꓮ ꓐꓽ ꓮ ꓟ ꓔꓯ ꓟꓽ ꓡꓳꓸ ꓙ ꓢꓴ ꓠꓽ ꓠꓲ ꓟꓽ ꓦ ꓡꓱ ꓢꓴ ꓡꓰ ꓐꓰ ꓕꓲ ꓡꓬ ꓥꓳ ꓙꓳ꓿ ꓟꓽ ꓙꓲ ꓢꓴ ꓡꓰ ꓐꓰ ꓕꓲ ꓡꓬ ꓥꓳ ꓕꓲ ꓐꓰ ꓐꓯ ꓟꓸ ꓔ ꓡꓳ꓿ ꓟꓽ ꓪ ꓟ ꓑꓶꓸ ꓓꓴ ꓠꓲꓹ ꓟꓲ ꓣꓳ ꓤ ꓠꓴ ꓐꓴ ꓙꓳˍ ꓡꓳ꓿ ꓣꓳ ꓤ ꓫꓵꓸ ꓤ ꓠꓴ ꓐꓴ ꓙꓳˍ꓾ ꓣꓳ ꓤ ꓠꓴ ꓐꓴ ꓟꓽ ꓙꓳ ꓢꓴ ꓥ ꓟꓲ ꓙꓳˍ ꓡꓳ꓿ ꓥ ꓖꓳ ꓡꓱ ꓐꓯ ꓥ ꓟꓲ ꓣꓳ ꓔꓴ ꓗꓪ ꓕꓲ ꓦꓲ ꓪ ꓟ ꓣꓳ ꓠꓯ ꓮ ꓟ ꓙꓳˍ ꓟ ꓑꓶꓸ ꓓꓴ ꓕꓲ ꓦꓲ ꓪ ꓫꓵ ꓥꓳ ꓥ꓿ ꓖꓳ ꓟ ꓑꓶꓸ ꓓꓴ ꓣꓳ ꓮ ꓟ ꓔꓯ ꓥ ꓟꓲ ꓣꓳ ꓟꓴ ꓡ ꓕꓯ ꓥꓳ ꓡꓰ ꓣꓳ ꓠꓽ ꓠꓲ ꓢꓴ ꓡꓰ ꓐꓰ ꓮꓽ ꓟꓬꓹ ꓩꓴ ꓫꓵ ꓮꓽ ꓟꓬꓹ ꓖꓶ ꓓꓴ ꓟꓽ ꓙꓳ ꓐꓯ ꓥ ꓟꓲ ꓣꓳ ꓐꓲ ꓐ ꓡ ꓓꓴ ꓟ ꓥꓳ ꓡꓰ ꓮ ꓟ ꓐꓴ ꓠꓲꓹ ꓟ ꓟꓽ ꓫꓸ ꓡꓰ ꓓꓴ ꓕꓱ ꓟ ꓠꓻ ꓐꓽ ꓕꓲ ꓥ ꓡꓳ ꓟ ꓥ꓿ ꓮ ꓟ ꓐꓴ ꓠꓲꓹ ꓟ ꓪꓴꓽ ꓦꓶ ꓓꓴ ꓟꓽ ꓙꓳ ꓟ꓾ ꓮ ꓟ ꓐꓴ ꓠꓲꓹ ꓟ ꓫꓸ ꓓꓴ ꓟꓽ ꓬꓰ ꓝꓲˍ ꓓꓴ ꓟ ꓪꓴ-ꓢ ꓚꓱꓹ ꓗꓪ ꓕꓶꓻ ꓕꓶˍ ꓛꓳ ꓫꓱꓽˍ ꓟ ꓕꓱ ꓟ ꓥ ꓟꓲ ꓟꓽ ꓓ ꓮꓽ ꓘꓶꓸ ꓒꓴꓽ ꓓꓴ ꓟ ꓮ ꓟ ꓐꓱ ꓶ ꓥꓳ ꓡꓰ ꓬꓲ ꓪꓽ ꓐꓱ ꓶ ꓠꓲꓹ ꓟ ꓢ ꓓꓴ ꓕꓱ ꓟ ꓥ ꓟꓲ ꓕꓱ ꓡꓱ ꓣꓳ ꓕꓲ ꓬꓰ ꓠ ꓔ ꓡꓳ ꓥ꓿ ꓐ ꓡ ꓠꓯ ꓣꓳ ꓗꓪ ꓐꓰ ꓥ ꓟꓲ ꓩꓴ ꓤ ꓫꓵ ꓤ ꓥ ꓟꓲ ꓥ꓿ ꓮ ꓐ ꓮ ꓟ ꓔꓯ ꓕꓱ ꓡꓱ ꓐꓰ ꓮ ꓟ ꓔꓯ ꓕꓱ ꓐꓰ ꓬꓲꓻ ꓙ ꓪ ꓓꓴ ꓟ ꓕꓱ ꓟ ꓥ ꓟꓲ ꓣꓳ ꓪꓴ-ꓢ ꓚꓱꓹ ꓗꓪ ꓪꓴ-ꓢ ꓬꓲ ꓠꓲꓹ ꓡꓶꓽ ꓙꓳ ꓟ ꓘꓴ ꓠꓯꓸ ꓗꓪ ꓥꓳ ꓡꓰ ꓙꓳ ꓠꓯ ꓠꓲ ꓬꓲ-ꓩꓴ-ꓢꓳ ꓕꓳ ꓶ 6 ꓕꓱ 1 ꓝꓲꓸ ꓗꓪ ꓐꓯ ꓟ ꓡꓰ ꓐꓰ ꓥꓳ ꓡꓰ ꓮ ꓐ ꓮ ꓟ ꓔꓯ ꓒꓴꓽ ꓟ ꓚꓴꓸ ꓘꓶꓽ ꓥꓳ ꓥ꓿ ꓮ ꓐ ꓮ ꓟ ꓔꓯ ꓒꓴꓽ ꓟ ꓡꓰ ꓐꓰ ꓕꓲ ꓡꓬ ꓥꓳ꓿ ꓪꓴꓸ ꓟ ꓑꓶꓸ ꓓꓴ ꓣꓳ ꓮ ꓟ ꓣꓳ ꓢꓴ ꓟꓽ ꓐꓯ ꓣꓳ ꓠꓲꓹ ꓟꓲ ꓣꓳ ꓡ ꓞꓳ ꓕꓲ ꓣꓳ ꓛꓱꓼ ꓡ ꓕꓯ ꓣꓳ ꓮ ꓟ ꓠꓬꓹ ꓞꓲ ꓥꓳ ꓐꓯ ꓠꓽ ꓠꓲ ꓥꓳ ꓡꓰ ꓮ ꓟ ꓔꓯ ꓪꓴꓸ ꓡꓰ ꓬꓲꓻ ꓙ ꓪ꓿ ꓮ ꓟ ꓣꓳ ꓟꓲ ꓠꓯ ꓗꓪ ꓢꓯꓸ ꓕꓲ ꓑꓹ ꓤ ꓢꓯꓸ ꓔꓯ ꓟ ꓘꓴ ꓠꓯꓸ ꓗꓪ ꓟ ꓥ꓿ ꓮ ꓟ ꓠꓬꓲ ꓕꓲ ꓞꓲꓼ ꓣꓳ ꓔ ꓕꓲ ꓔꓬ ꓫꓵ ꓟꓽ ꓥ ꓥꓪ ꓕꓲ ꓠꓲ ꓠꓽ ꓠꓲ ꓪꓴꓸ ꓡꓰ ꓖꓶ ꓓꓴ ꓥꓳ ꓟ ꓥ꓿ ꓮ ꓟ ꓑꓶꓸ ꓓꓴ ꓬꓲ ꓢꓯꓸ ꓔꓬ ꓕꓲ ꓑꓹ ꓤ ꓗꓪ ꓮ ꓟ ꓔꓯ ꓟ ꓥ ꓣꓳ ꓐ ꓡ ꓟꓬ ꓚꓵ ꓥꓪ ꓮ ꓟ ꓔꓯ ꓬꓲꓻ ꓙ ꓔꓳ ꓙ ꓪ ꓕꓱ ꓟ ꓔꓯ ꓮꓽ ꓘꓶꓸ ꓬꓲꓼ ꓠꓽ ꓗ ꓡꓳ꓿ ꓕꓱ ꓟ ꓔꓯ ꓟꓳꓸ ꓐꓯ ꓕꓽ ꓥ ꓐꓱ ꓶ ꓔꓯ ꓢꓲ ꓓꓴ ꓮꓽ ꓘꓶꓸ ꓙꓳ ꓫꓵꓽ ꓕꓲ ꓣꓳ ꓙꓳ ꓥ ꓣꓳ ꓘꓴ ꓠꓯꓸ ꓗꓪ ꓕꓲ ꓣꓳ ꓙꓳ ꓬꓲ ꓩꓴ ꓕꓴ ꓕꓽ ꓥ ꓡꓰ ꓬꓲ ꓠꓽ ꓠꓲ ꓮ ꓟ ꓔꓯ ꓮ ꓟ ꓐꓰ ꓮꓽ ꓘꓶꓸ ꓙꓳ ꓫꓵꓽ ꓕꓱ ꓕꓲ ꓟ ꓔꓯ ꓥ ꓑ ꓙꓽ ꓥ ꓕꓲ ꓠꓲ ꓕꓲ ꓠꓲ ꓕꓲ ꓗꓪ ꓢꓴ ꓕꓴ ꓠꓯꓹ ꓕꓽ ꓠꓯ ꓪꓴꓸ ꓡꓰ ꓕꓲ ꓠꓲ ꓫꓵꓽ ꓑ ꓙꓽ ꓕꓽ ꓥ ꓥ ꓚꓲ ꓛꓬ ꓐꓱ ꓥ ꓟꓲ ꓔꓯ ꓢꓴ ꓓꓴ ꓙꓳ ꓟ ꓥ ꓬꓲ ꓠꓽ ꓠꓲ ꓮ ꓠꓬꓲ ꓥꓪ ꓟ ꓠꓽ ꓥꓳ ꓥ꓿ ꓮ ꓠꓬꓲ ꓥꓪ ꓟ ꓠꓽ ꓬꓲ ꓠꓽ ꓠꓲ ꓥ ꓮ ꓟ ꓔꓯ ꓮ ꓕꓯ ꓕꓱ ꓖꓶ ꓠꓲ ꓥ ꓬꓲ ꓠꓽ ꓬꓲ ꓮ ꓟ ꓔꓯ ꓮ ꓘꓶꓸ ꓙꓽ ꓗꓳ ꓫꓵ ꓮ ꓟ ꓐꓱ ꓮ ꓘꓶꓸ ꓙꓳ ꓫꓵ ꓮ ꓟ ꓠꓽ ꓠꓲ ꓞꓲ ꓕꓲ ꓕꓲ ꓡꓰ ꓙꓽ ꓥ ꓐꓯ ꓢꓲ ꓬꓲ ꓮ ꓟ ꓔꓯ ꓮ ꓘꓶꓸ ꓕꓲ ꓙꓳ ꓥ ꓑ ꓙꓽ ꓪꓴꓸ ꓕꓽ ꓥ ꓐꓱ ꓥ ꓟꓲ ꓣꓳ ꓮ ꓟ ꓠꓬꓹ ꓕꓲ ꓑꓹ ꓤ ꓗꓪ ꓟ ꓥ ꓣꓳ ꓮ ꓟ ꓔꓯ ꓖꓴ ꓡꓲ ꓐꓰ ꓙꓲ ꓙꓲ ꓫꓸ ꓪ ꓕꓱ ꓖꓶ ꓠꓽ ꓔ ꓮ ꓟ ꓔꓯ ꓬꓲ ꓫꓸ ꓔꓬ ꓔꓯ ꓠꓯ ꓬꓲ ꓔꓯ ꓙꓲ ꓙꓲ ꓪꓴꓸ ꓡꓰ ꓗꓪ ꓫꓵ ꓖꓶ ꓠ ꓔ ꓐ ꓐꓯ ꓠꓽ ꓟ ꓥꓳ ꓡꓰ ꓥ ꓚꓲ ꓙꓽ ꓥ ꓟꓲ ꓕꓲ ꓐꓰ ꓘꓳ ꓣꓴ ꓐ ꓮ ꓠꓬꓲ ꓥ ꓟ ꓠꓽ ꓗꓪ ꓐꓰ ꓥ ꓡꓰ ꓔꓯ ꓢꓴ ꓓꓴ ꓐ ꓐꓰ ꓐꓯ ꓠꓲ ꓫꓸ ꓡꓳ ꓟ ꓥ꓿ ꓟ ꓑꓶꓸ ꓓꓴ ꓣꓳ ꓥ ꓟꓲ ꓮ ꓟ ꓕꓲ ꓑꓹ ꓤ ꓢꓯꓸ ꓔꓬ ꓟ ꓘꓴ ꓠꓯꓸ ꓗꓪ ꓮ ꓟ ꓔꓯ ꓫꓸ ꓪ ꓕꓲ ꓠꓽ ꓔ ꓮ ꓟꓲ ꓥ ꓟꓲ ꓟꓸ ꓟ ꓦꓬꓼ ꓠꓬꓲ ꓘꓴ ꓠꓯꓸ ꓗꓪ ꓥ ꓚꓲ ꓛꓬ ꓥ ꓟꓲ ꓮ ꓟ ꓔꓯ ꓕꓱ ꓮ ꓥ ꓡꓰ ꓫꓸ ꓪ ꓕꓲ ꓪꓴ ꓕꓯ ꓮ ꓟ ꓠꓬꓲ ꓮ ꓪꓴꓸ ꓓꓴ ꓥ ꓟꓲ ꓮ ꓘꓶ ꓠꓽ ꓙꓳ ꓖꓶ ꓡꓰ ꓐꓯ ꓥ ꓟꓲ ꓢꓴ ꓚ ꓠꓬꓲ ꓤ ꓚꓵ ꓠꓬ ꓐ ꓟꓲ ꓬꓲ ꓠꓬ ꓐ ꓪ ꓟꓴ ꓠꓬ ꓐ ꓪ ꓕꓽ ꓥ ꓖꓶ ꓠꓲ ꓮ ꓘꓶ ꓞꓹ ꓟ ꓥ ꓕꓱ ꓗꓪ ꓣꓳ ꓚ ꓐꓯ ꓞꓲ ꓖꓶ ꓮ ꓘꓶ ꓙꓵ ꓠꓬ ꓢꓴ ꓟ ꓑꓶꓸ ꓓꓴ ꓫꓸ ꓪ ꓖꓶ ꓠꓲ ꓕꓲ ꓠꓬ ꓟ ꓥ ꓪ ꓕꓽ ꓮ ꓟ ꓖꓶ ꓠꓲ ꓥ ꓤ ꓟꓶ ꓮ ꓟ ꓟꓲꓽ ꓬꓰ ꓠꓲꓹ ꓢꓲ ꓟ ꓕꓲ ꓑ ꓮ ꓑ ꓢꓲ ꓕꓱ ꓡꓰ ꓟ ꓐꓰ ꓢꓲ ꓠꓲ ꓡꓰ ꓗꓷ ꓢꓲ ꓕꓲ ꓑ ꓤ ꓡꓰ ꓠꓽ ꓪ ꓔ ꓮ ꓟ ꓔꓯ ꓥ ꓟꓲ ꓥ ꓮ ꓘꓶ ꓫꓸ ꓟꓳ ꓐꓰ ꓗꓷ ꓡꓰ ꓕꓱ ꓕꓱ ꓐ ꓮ ꓟ ꓢꓲ ꓟꓽ ꓛꓲ ꓥ ꓣꓳ ꓮ ꓟ ꓥ ꓟꓲ ꓣꓳ ꓔꓯ ꓮ ꓘꓶ ꓗꓹ ꓛꓲ ꓡ ꓠꓹ ꓟ ꓐꓰ ꓶ ꓣꓳ ꓐ ꓡ ꓟ ꓕꓲ ꓒꓳꓹ ꓗꓪ ꓥ ꓡꓰ ꓮ ꓥ ꓚꓲ ꓮ ꓡꓲ ꓬꓰ ꓐꓹ ꓔ ꓥ ꓖꓶ ꓩꓰ-ꓢꓲ-ꓐꓴ ꓗꓪ ꓣꓳ ꓮꓽ ꓙꓵ ꓢꓴ ꓟꓽ ꓥꓳ ꓥ ꓮ ꓟ ꓔꓯ ꓮ ꓘꓶ ꓫꓸ ꓟꓳ ꓐꓰ ꓮ ꓟ ꓬꓲ ꓠ ꓠꓽ ꓗꓴ ꓟ ꓥꓳ ꓮ ꓟ ꓬꓲ ꓵ ꓗꓴ ꓟ ꓥꓳ ꓗꓪ ꓐꓰ ꓕꓱ ꓡꓱ ꓐꓳ ꓢꓲ ꓮ ꓟ ꓔꓯ ꓕꓱ ꓐꓰ ꓐꓳ ꓖꓶ ꓔ ꓟ ꓮ ꓟ ꓐꓳ ꓓꓴ ꓮ ꓟ ꓥ ꓟꓲ ꓮ ꓘꓶ ꓗꓹ ꓛꓲ ꓔꓬ ꓐꓳ ꓥ ꓮ ꓟ ꓐꓳ ꓓꓴ ꓣꓳ ꓥ ꓟꓲ ꓐ ꓡ ꓕꓲ ꓣꓳ ꓮ ꓟ ꓠꓬꓲ ꓣꓳ ꓔꓯ ꓮ ꓠꓬ ꓛꓲ ꓙꓽ ꓣꓳ ꓔꓯ ꓮ ꓠꓬ ꓛꓲ ꓮ ꓟ ꓠꓬꓲ ꓮ ꓠꓬ ꓛꓲ ꓦꓵꓻ ꓡ ꓐꓯ ꓓꓳ ꓟ ꓣꓳ ꓥ ꓟꓲ ꓓꓴꓽ ꓙꓽ ꓠꓬꓲ ꓥ ꓪ ꓕꓽ ꓐꓳ ꓓꓴ ꓣꓳ ꓖꓶ ꓐ ꓡ ꓟ ꓡꓰ ꓐꓰ ꓮ ꓟ ꓔꓯ ꓮ ꓐ ꓮ ꓟ ꓔꓯ ꓒꓴ ꓟ ꓡꓰ ꓐꓰ ꓥ ꓣꓳ ꓮ ꓟ ꓔꓯ ꓡꓰ ꓐꓰ ꓞꓳ ꓒꓴ ꓪ ꓝꓲ ꓣꓳ ꓐ ꓡ ꓟ ꓡꓰ ꓐꓰ ꓮ ꓟ ꓔꓯ ꓖꓶ ꓡꓰ ꓐꓰ ꓬꓲꓻ ꓙꓽ ꓡꓳ ꓙꓽ ꓪ ꓐꓰ ꓮꓽ ꓙꓵ ꓢꓴ ꓔꓯ ꓥ ꓟꓲ ꓣꓳ ꓮ ꓟ ꓠꓽ ꓣꓳ ꓐꓱ ꓶ ꓮ ꓠꓬꓲ ꓞꓲ ꓙꓽ ꓣꓳ ꓐꓱ ꓶ ꓮ ꓠꓬꓲ ꓞꓲ ꓐꓲ ꓜꓴ ꓫꓵ ꓮ ꓟ ꓥ ꓐꓯ ꓓꓳ ꓟ ꓗꓪ ꓐꓰ ꓟꓸ ꓟꓲ ꓡꓰ ꓓꓴ ꓓꓴ ꓤ ꓕꓲ ꓐꓰ ꓠꓬꓲ ꓢ ꓘꓶ ꓗꓪ ꓐꓰ ꓕꓲ ꓐꓰ ꓙꓽ ꓡꓯꓽ ꓘꓳ ꓠꓬꓲ ꓫꓸ ꓟ ꓠꓯ ꓕꓲ ꓗꓪ ꓛꓲ ꓡꓰ ꓥꓳ ꓥ꓿ ꓠꓽ ꓠꓹ ꓢꓴ ꓕꓯ ꓢꓴ ꓗꓪ ꓥ ꓟꓲ ꓪꓴ-ꓢ ꓡꓰ ꓖꓶ ꓤ ꓫꓵ ꓤ ꓘꓳ ꓣꓴ ꓟꓶ ꓝꓲ ꓟꓸ ꓟꓲ ꓟꓸ ꓟꓲ ꓡꓰ ꓠꓹ ꓟ ꓐꓰ ꓪꓽ ꓘꓴ ꓥꓳ꓿ ꓮꓸ ꓫꓵ ꓟꓲ ꓐ ꓡ ꓢꓴ ꓥꓪ ꓠꓴ ꓐꓹ ꓐ ꓪꓴ-ꓢ ꓠꓴ ꓔꓯ ꓫꓸ ꓟꓳ ꓪ꓿ ꓐꓹ ꓐ ꓠꓴ ꓡꓰ ꓬꓲꓻ ꓙ ꓔ ꓙ ꓟ ꓗꓪ ꓐꓰ ꓠꓴ ꓤ ꓠꓴ ꓐꓴ ꓥꓪ ꓠꓴ ꓕꓱ ꓗꓪ ꓔꓬ ꓢꓴ ꓟꓽ ꓐꓯ ꓦꓲ ꓘꓴ ꓗꓪ ꓔꓬ ꓢꓴ ꓟꓽ ꓐꓯ ꓕꓲ ꓣꓳ ꓡꓰ ꓕꓲ ꓣꓳ ꓟꓲ ꓠꓯ ꓕꓱ ꓟ ꓘꓴ ꓠꓯꓸ ꓗꓪ ꓖꓪ ꓡ ꓟꓶ ꓟ ꓕꓱ ꓟ ꓠꓽ ꓠꓲ ꓠꓴ ꓡꓰ ꓙꓽ ꓖꓶ ꓔ ꓟ ꓮ ꓟ ꓕꓲ ꓣꓳ ꓟ ꓑꓶꓸ ꓓꓴ ꓥꓪ ꓠꓴ ꓕꓱ ꓐꓰ ꓟꓲ ꓠꓯ ꓗꓪ ꓕꓱ ꓐꓰ ꓔꓬ ꓡ ꓪ ꓟ ꓑꓶꓸ ꓓꓴ ꓥ ꓡꓳ꓿ ꓐꓹ ꓐ ꓖꓳ ꓟ ꓑꓶꓸ ꓓꓴ ꓠꓲꓹ ꓟꓲ ꓐꓹ ꓐ ꓠꓴ ꓐꓯ ꓘꓶ ꓗꓪ ꓐꓰ ꓥ ꓟꓲ ꓓꓴ ꓓꓴ ꓤ ꓐꓹ ꓐ ꓮ ꓟ ꓠꓯ ꓥꓪ ꓠꓴ ꓐꓱ ꓶ ꓮ ꓡꓲ ꓐꓲ ꓙꓽ ꓮ ꓟ ꓠꓯ ꓥꓪ ꓠꓴ ꓐꓱ ꓶ ꓮ ꓠꓬ ꓛꓲ ꓐꓲ ꓤ ꓐꓯ ꓓꓴ ꓟ ꓔꓯ ꓠꓴ ꓐꓯ ꓘꓶ ꓗꓪ ꓐꓰ ꓥ ꓟꓲ ꓕꓲ ꓠꓲ ꓘꓶ ꓤ ꓗꓪ ꓐꓰ ꓕꓱ ꓐꓰ ꓮꓽ ꓙꓵ ꓢꓴ ꓔꓯ ꓕꓱ ꓐꓰ ꓢꓯꓼ ꓖꓶ ꓙ ꓟ ꓠꓲ ꓐꓹ ꓐ ꓠꓴ ꓔꓯ ꓫꓸ ꓟꓳ꓿ ꓠꓸ ꓠꓹ ꓢꓴ ꓕꓲ ꓣꓳ ꓕꓲ ꓕꓯ ꓢꓲ ꓗꓪ ꓥ ꓟꓲ ꓐꓹ ꓐ ꓠꓴ ꓗꓪ ꓐꓰ ꓡ ꓟ ꓢꓯꓼ ꓪ ꓗꓪ ꓐꓰ ꓠꓴ ꓟꓯꓼ ꓠꓬꓲ ꓐꓶ ꓠꓬꓲ ꓘꓳ ꓣꓴ ꓟꓶ ꓢꓲ ꓠꓲ ꓮ ꓟꓶ ꓮ ꓟ ꓮ ꓐ ꓮ ꓟ ꓐꓴ ꓢꓯꓸ ꓔꓬ ꓕꓲ ꓑ ꓒꓴ ꓠꓯꓸ ꓗꓪ ꓮ ꓟ ꓐꓴ ꓔꓯ ꓥ ꓟꓲ ꓮ ꓡꓲ ꓐꓲ ꓞꓳ ꓒꓴ ꓠ ꓗꓹ ꓮ ꓟ ꓐꓴ ꓠꓲꓹ ꓟ ꓟꓽ ꓫꓸ ꓡꓰ ꓓꓴ ꓮ ꓡꓲ ꓐꓲ ꓬꓰ ꓐ ꓡ ꓮ ꓡꓲ ꓕꓲ ꓫꓱꓽ ꓗꓪ ꓐꓰ ꓮ ꓟ ꓐꓴ ꓔꓯ ꓕꓲ ꓐꓰ ꓬꓲ ꓟꓳꓸ ꓖꓶ ꓬꓲ ꓚꓱꓹ ꓖꓶ ꓐ ꓡ ꓐꓯ ꓓꓴ ꓟ ꓔꓯ ꓚꓲ ꓛꓬ ꓠꓬꓲ ꓟ ꓔꓯ ꓥ ꓟꓲ ꓓꓴꓽ ꓙꓽ ꓖꓪ ꓡꓰ ꓢꓲ ꓠꓲ ꓮ ꓟ ꓔꓯ ꓥ ꓟꓲ ꓫꓸ ꓟꓳ ꓐꓯ ꓟ ꓐꓯ ꓘꓶ ꓗꓷ ꓥ ꓟꓲ ꓐꓯ ꓪ ꓡꓰ ꓝꓲ ꓡꓯ꓿ ꓐꓹ ꓐ ꓠꓴ ꓡꓰ ꓬꓲꓻ ꓙ ꓔ ꓙ ꓡꓯ ꓥꓪ ꓠꓴ ꓗꓪ ꓐꓰ ꓐꓰ ꓠꓲ ꓮꓸ ꓫꓵ ꓥ ꓟꓲ ꓟꓽ ꓐ ꓡ꓿ ꓮ ꓟ ꓠꓲꓹ ꓒꓴ ꓓꓴ ꓥ ꓠꓴ ꓗꓪ ꓐꓰ ꓠꓲ ꓮꓸ ꓫꓵ ꓥ ꓟꓲ ꓬꓰ ꓟꓽ ꓐ ꓡ꓿ ꓐꓹ ꓐꓽꓳ ꓠꓴ ꓗꓪ ꓐꓰ ꓡꓰ ꓥ ꓡꓳ꓿ ꓖꓳ ꓟ ꓑꓶꓸ ꓓꓴ ꓠꓲꓹ ꓟꓲ ꓐꓹ ꓐ ꓠꓴ ꓡꓰ ꓬꓲꓻ ꓙ ꓔ ꓙ ꓖꓴ ꓡꓯ꓿ ꓕꓱ ꓗꓪ ꓔꓬ ꓢꓴ ꓮꓽ ꓙꓵ ꓢꓴ ꓔꓯ ꓦꓲ ꓘꓴ ꓗꓪ ꓔꓬ ꓢꓴ ꓮꓽ ꓙꓵ ꓢꓴ ꓔꓯ ꓐꓹ ꓐ ꓠꓴ ꓐꓯ ꓘꓶ ꓕꓲ ꓓꓴ ꓤ ꓑ ꓙ ꓟ ꓘꓴ ꓠꓯꓸ ꓗꓪ ꓐꓰ ꓕꓽ ꓟꓲ ꓡꓰ ꓢꓲ ꓠꓲ ꓙꓲ ꓫꓬ ꓞꓳ ꓙꓳ ꓟ ꓘꓴ ꓠꓯꓸ ꓗꓪ ꓣꓴ ꓢꓲ ꓠꓲ ꓙꓲ ꓖꓴ ꓙꓳ ꓡꓳ ꓫꓵ ꓞꓳ ꓙꓳ ꓟ ꓘꓴ ꓠꓯꓸ ꓗꓪ ꓣꓴ ꓪ ꓡꓰ ꓝꓲ ꓡꓯ ꓐꓰ ꓐꓹ ꓐ ꓠꓴ ꓔꓯ ꓶꓼ ꓓꓰꓽ ꓟ ꓟꓸ ꓟꓲ ꓟꓯꓼ ꓡꓰ ꓠꓹ ꓟ ꓐꓱ ꓙꓳ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽ ꓡꓳ꓿ ꓕꓱ ꓡꓱ ꓒꓵꓽ ꓡ ꓝꓲ꓿ ꓮ ꓟꓲ꓿ ꓫꓸ ꓟꓳ ꓫꓸ ꓟꓳ ꓪ꓿